ꓥ ꓪ ꓥ꓿ ꓮꓸ ꓫꓵ ꓟꓽ ꓐꓯ ꓟꓲ ꓙꓬ ꓗꓪ ꓕꓱ ꓡꓱ ꓕꓲ ꓘꓶꓽ ꓠꓴ ꓔꓯ ꓐꓯ ꓟꓸ ꓖꓶˍ ꓠꓲ ꓮꓽ ꓘꓶꓸ ꓢꓲ ꓮꓽ ꓢꓸ ꓓꓴ ꓮꓽ ꓢꓳ ꓙꓳ ꓗꓪ ꓙꓳ ꓥ ꓦꓲ ꓗꓪ ꓕꓱ ꓡꓱ ꓡ ꓔꓬ ꓕꓯ ꓥ ꓕꓱ ꓥꓪ ꓤ ꓓꓶ ꓟ ꓪ ꓥ ꓟꓲ ꓙꓬ ꓦ ꓡ ꓢꓲ ꓮ ꓒ ꓕꓲ ꓑ ꓕꓲ ꓑ ꓤ ꓐꓯ ꓮꓸ ꓫꓵ ꓐꓯ ꓐꓯ ꓬꓲ ꓗꓷ ꓕꓲ ꓠꓽ ꓙꓽ ꓟꓶ ꓢꓲ ꓢꓲ ꓠꓲ ꓮ ꓐ ꓟꓸ ꓟꓲ ꓟ ꓫꓬ ꓫꓬ ꓕꓽ ꓚ ꓥ ꓓꓴ ꓓꓴ ꓚ ꓥ ꓫꓬ ꓫꓬ ꓚ ꓡ ꓬꓲ ꓪꓽ ꓠꓬꓲ ꓠꓬꓲ ꓟꓽ ꓘꓴ ꓙꓳ꓿ ꓪꓴꓸ ꓡꓰ ꓐꓯ ꓡ ꓪꓴꓸ ꓡꓰ ꓠꓬꓲ ꓮ ꓡꓲ ꓟꓽ ꓣꓱ ꓫꓬ ꓠꓲ ꓪꓴꓸ ꓔꓲ ꓓꓲꓽ ꓡꓳ ꓫꓬ ꓠꓲ ꓮ ꓔꓲ ꓠꓬꓲ ꓠꓬꓲ ꓤ ꓔꓲ ꓗ ꓡ ꓓꓴ ꓥꓳ ꓐꓯ ꓠꓴ ꓟ ꓥ꓿ ꓥ ꓠꓬꓲ ꓠꓬꓲ ꓟꓽ ꓘꓶꓽ ꓟꓸ ꓟꓲ ꓙꓲ ꓐꓱ ꓖꓶ ꓡ ꓢꓴ ꓟꓸ ꓒ ꓔꓯ ꓖꓶ ꓮꓽ ꓘꓶꓸ ꓫꓸ ꓟꓳ ꓥ꓿ ꓪꓴ-ꓢ ꓔꓯ ꓥ ꓟꓲ ꓮꓽ ꓘꓶꓸ ꓫꓸ ꓟꓳ ꓪ꓿ ꓥ ꓥꓪ ꓣꓳ ꓮꓽ ꓢꓳ ꓟꓴꓽ ꓖꓪ ꓬꓲ ꓟꓶ ꓕꓲ ꓛꓱꓽ ꓗꓪ ꓡꓰ ꓐꓯˍ ꓥꓪ ꓢꓲ ꓒꓽ ꓔꓯ ꓥꓪ ꓬꓰˍ ꓟ ꓗꓪ ꓥꓪ ꓫꓸ ꓓꓳ ꓓꓴ ꓟꓽ ꓙꓳ꓾ ꓫꓸ ꓓꓳ ꓓꓴ ꓟꓽ ꓚꓬ ꓥ꓿ ꓣꓳ ꓟꓴꓽ ꓖꓪ ꓖꓪ ꓗꓷ ꓟ ꓐꓰ ꓕꓲ ꓡꓰ ꓕꓲ ꓗꓪ ꓟꓸ ꓒ ꓡꓰ ꓥ ꓟꓲ ꓪꓴꓸ ꓗꓪ ꓕꓲ ꓠꓬꓲꓽ ꓘꓶꓽ ꓔꓱꓹ ꓙ ꓢꓲ ꓠꓲ ꓟꓲ ꓟꓲ ꓕꓲ ꓗꓪ ꓟꓸ ꓟꓲ ꓗꓪ ꓓꓯꓹ ꓟ ꓕꓲ ꓗꓪ ꓟ ꓕꓲ ꓪꓴꓸ ꓡꓰ ꓕꓲ ꓘꓶꓽ ꓟꓸ ꓒ ꓠꓲ ꓪꓴꓸ ꓡꓰ ꓟꓸ ꓟꓲ ꓗꓪ ꓕꓲ ꓡꓰ ꓔ ꓙ ꓡ ꓠꓬꓲ ꓟꓸ ꓒ ꓔꓯ ꓮꓽ ꓘꓶꓸ ꓫꓸ ꓟꓳ ꓪ ꓥ꓿ ꓖꓳ ꓡꓱ ꓕꓲ ꓗꓪ ꓢꓳ ꓐꓯ ꓟ ꓗꓪ ꓥꓪ ꓢꓲ ꓒꓽ ꓡꓰ ꓬꓰˍ ꓟ ꓗꓪ ꓥꓪ ꓫꓸ ꓓꓳ ꓓꓴ ꓟꓽ ꓚꓬ꓾ ꓥꓪ ꓫꓸ ꓓꓳ ꓓꓴ ꓟꓽ ꓙꓳ꓾ ꓥꓪ ꓠꓬ ꓪꓴ-ꓢ ꓤ ꓠꓴ ꓥꓳ ꓐꓯ ꓟ ꓡꓰ ꓗꓪ ꓡꓲ ꓞꓲ ꓕꓲ ꓜꓲ ꓗꓪ ꓡꓰ ꓐꓯˍ ꓪꓴ-ꓢ ꓟꓲꓽ ꓙꓬ ꓗꓪ ꓥ ꓟꓲ ꓥꓪ ꓟꓬꓱ ꓔꓯ ꓬꓲ ꓬꓰˍ ꓥꓳ ꓙꓳ꓿ ꓥꓪ ꓟ ꓫꓵ ꓐꓯˍ ꓥ꓿ ꓢ ꓖꓴ ꓪꓴ-ꓢ ꓟꓲꓽ ꓙꓬ ꓗꓪ ꓥ ꓟꓲ ꓠꓴ ꓠꓬ ꓥꓪ ꓤ ꓠꓴ ꓥꓳ ꓕꓲ ꓡꓰ ꓓꓽ ꓔꓳˍ ꓥꓳ ꓐꓯ ꓠꓴ ꓟ ꓕꓲ ꓡꓰ ꓐꓯ ꓘꓶ ꓥ ꓟ ꓔꓯ ꓕꓲ ꓡꓰ ꓣꓳ ꓟꓴ ꓗꓪ ꓗꓪ ꓥ ꓟꓲ ꓮꓽ ꓢꓳ ꓤ ꓪꓴ ꓕꓲ ꓡꓰ ꓫꓱ ꓖꓶ ꓗꓷꓳ꓿ ꓥ ꓪ ꓥ ꓠꓬꓲ ꓟꓶ ꓘꓶ ꓟꓸ ꓟꓲ ꓬꓲ ꓕꓲ ꓟꓳ ꓠꓬ ꓕꓱ ꓟ ꓔꓲ ꓥꓳ ꓥ ꓬꓲꓻ ꓐ ꓡ ꓝꓲ ꓐꓯ ꓟ ꓟꓸ ꓟꓲ ꓬꓲ ꓕꓲ ꓟꓳ ꓗꓪ ꓚꓳ ꓥ ꓪ꓿ ꓥꓳ ꓙꓱ ꓕꓳ ꓶ ꓢ ꓕꓱ ꓛꓳ ꓝꓲ ꓥꓳ ꓙꓱ ꓢ ꓕꓱ ꓛꓳ ꓝꓲ ꓗꓪ ꓠꓬ ꓠꓴ ꓚꓱꓹ ꓮꓽ ꓙꓵ ꓗꓪ ꓬꓲ ꓔꓯ ꓬꓲꓻ ꓖꓳ ꓡꓱ ꓠꓬ ꓬꓲ ꓡꓰ ꓠꓴ ꓙ ꓖꓴ ꓔꓯ ꓔꓱꓹ ꓡꓰ ꓝꓲˍ ꓥꓳ꓿ ꓕꓱ ꓕꓲ ꓑꓶ ꓗꓪ ꓕꓱ ꓡꓱ ꓐꓯ ꓔ ꓗꓳ ꓑꓳ ꓘꓶꓸ ꓙꓰ ꓡꓳ ꓕꓲ ꓑꓳ ꓟ ꓗꓪ ꓔꓯ ꓔꓲ ꓬꓲ ꓐꓯ ꓟ ꓔꓯ ꓬꓲ ꓧꓳꓽ ꓧꓪ ꓔꓯ ꓬꓲ ꓔꓯ ꓬꓲ ꓧꓳꓽ ꓧꓪ ꓐꓯ ꓟ ꓔꓯ ꓕꓱ ꓡꓱ ꓗꓷ ꓖꓶ ꓔ ꓥ꓿ ꓪ ꓕꓽ ꓣꓳ ꓟ ꓕꓳ ꓶ ꓞꓲ ꓕꓱ ꓟ ꓗꓴ ꓝꓲ ꓗꓪ ꓣꓳ ꓟ ꓕꓳ ꓶ ꓞꓲ ꓕꓱ ꓗꓴ ꓝꓲ ꓖꓳ ꓡꓱ ꓢꓲ ꓠꓴ ꓠꓬ ꓟꓷꓽ ꓠꓷꓹ ꓡꓰ ꓬꓰ-ꓢꓴ ꓠꓽ ꓢꓲ ꓒꓽ ꓥ ꓡꓳ ꓐꓰ ꓬꓲ ꓢꓲ ꓠꓬꓲ ꓠꓴ ꓠꓲꓹ ꓟ ꓠꓯꓸꓼ ꓗꓪ ꓪꓴ-ꓢ ꓡꓰ ꓬꓲ ꓔꓯ ꓫꓵꓻ ꓗꓪ ꓐꓰ ꓢꓯꓸ ꓬꓲꓼ ꓡ ꓝꓲꓳ ꓐꓰ ꓙꓲˍ ꓕꓯ ꓠꓽ ꓠꓴ ꓚꓱꓹ ꓟꓶˍ ꓥꓳ ꓐꓯˍ ꓟ ꓥ ꓡꓳ꓿ ꓥ ꓪ ꓥ ꓠꓬꓲꓸ ꓠꓬꓲ ꓣꓳ ꓔꓯ ꓗꓪ ꓜꓲꓽ ꓞꓹ ꓢꓴ ꓮꓽ ꓙꓵ ꓠꓬ ꓥ ꓬꓰ-ꓢꓴ ꓙꓲ-ꓢꓴ ꓔꓯ ꓓꓽ ꓪꓴꓸ ꓗꓪ ꓥ ꓥꓪ ꓢꓲ ꓒꓽ ꓥꓳ ꓐꓰ ꓬꓲ ꓗꓷ ꓢꓴ ꓢꓴˍ ꓡꓰ ꓥ ꓪ꓿ ꓖꓳ ꓡꓱ ꓥ ꓕꓯ ꓣꓳ ꓠꓱꓸ ꓐꓯ ꓡꓰ ꓮꓸ ꓫꓵ ꓬꓲ ꓓꓴ ꓙꓳˍ ꓢꓲ ꓡ ꓙꓳˍ ꓢꓲ ꓥ ꓥ꓿ ꓖꓳ ꓡꓱ ꓠꓬꓲ ꓠꓱꓸ ꓐꓯ ꓮꓸ ꓫꓵ ꓬꓲ ꓓꓴ ꓙꓳˍ ꓢꓲ ꓥ ꓟ ꓔꓯ ꓠꓬꓲꓸ ꓠꓬꓲ ꓟꓶꓽ ꓘꓶꓽ ꓓꓴ ꓗꓪ ꓣꓳ ꓡ ꓞꓳ ꓕꓲ ꓠꓬꓲ ꓢ ꓣꓳ ꓚ ꓐꓰ ꓗꓪ ꓣꓳ ꓮ ꓔꓲ ꓐꓯ ꓠꓬꓲ ꓢꓲ ꓣꓳ ꓕꓱ ꓡꓱ ꓢꓳ ꓙ ꓡꓯꓽ ꓘꓳ ꓠꓹ ꓟ ꓥ ꓪ꓿ ꓖꓳ ꓡꓱ ꓠꓬꓲ ꓬꓲ ꓐꓯ ꓕꓯ ꓠꓬ ꓥ ꓝꓮꓲ ꓕꓲ ꓒꓳꓹ ꓗꓪ ꓐꓯ ꓕꓯ ꓠꓬ ꓥ ꓥ ꓠꓬ ꓠꓴ ꓥ ꓟꓽ ꓥ ꓐꓯˍ ꓟ ꓠꓴ ꓐꓯˍ ꓟ ꓕꓲ ꓘꓶꓽ ꓠꓬ ꓥ ꓮꓸ ꓫꓵ ꓕꓲ ꓛꓳꓽ ꓗꓪ ꓣꓳ ꓬꓰˍ ꓟ ꓒꓬꓱꓼ ꓡ ꓐꓯ ꓕꓯ ꓠꓬ ꓪꓴ-ꓢ ꓟꓽ ꓠꓲꓹ ꓒꓴˍ ꓟ ꓚꓱꓹ ꓕꓲ ꓫꓵꓽ ꓫꓵꓽ ꓗꓪ ꓥ ꓬꓰ ꓠ ꓗꓷ ꓡꓰˍ ꓕꓯ ꓥ ꓮ ꓕꓱ ꓟ ꓠꓬ ꓟꓽ ꓙꓲ ꓕꓱ ꓟ ꓠꓬ ꓬꓰ ꓟꓽ ꓓ ꓐꓯˍ ꓟ ꓕꓲ ꓒꓳꓹ ꓗꓪ ꓙꓳ ꓬꓰˍ ꓟ ꓕꓲ ꓫꓵꓽ ꓖꓶ ꓙꓳˍ ꓔꓯ ꓕꓱ ꓟ ꓠꓬ ꓥ ꓥ ꓪ ꓥ ꓪ ꓐꓯ ꓓꓴ ꓕꓱ ꓟ ꓠꓬ ꓥ ꓪꓴ-ꓢ ꓟꓽ ꓠꓲꓹ ꓒꓴˍ ꓟ ꓕꓱ ꓟ ꓔꓯ ꓥꓪ ꓬꓰ ꓗꓷꓳ ꓬꓰ ꓥꓳ ꓡꓰꓳ ꓬꓰ ꓛꓰ ꓡꓰꓳ ꓖꓳ ꓡꓱ ꓠꓬꓲ ꓥꓪ ꓬꓰ ꓗꓷꓳ ꓐꓯˍ ꓟ ꓓꓽ ꓔꓳˍ ꓥꓳ ꓥ ꓪ ꓥ ꓐꓯ ꓕꓲ ꓡꓱ ꓬꓰˍ ꓟ ꓕꓲ ꓡꓱ ꓡꓳꓸ ꓟꓳ ꓪ ꓓꓽ ꓥ꓿ ꓖꓳ ꓠꓲ ꓠꓲ ꓗꓪ ꓬꓲ ꓪꓴꓸ ꓕꓲ ꓣꓳ ꓔꓱꓹ ꓠꓬꓲ ꓠꓲꓹ ꓫꓵˍ ꓟ ꓠꓬ ꓥ ꓟꓸ ꓟꓲ ꓝꓲꓸ ꓠꓬ ꓮꓽ ꓙꓵ ꓠꓬ ꓟꓽ ꓐꓳ ꓔ ꓥ ꓕꓱ ꓗꓪ ꓬꓲ ꓚꓰ ꓪꓴꓸ ꓕꓳ ꓶ 37 ꓕꓱ ꓗꓪ ꓐꓰ 50 ꓕꓱ ꓟ ꓗꓪ ꓙꓳˍ ꓟ ꓟꓸ ꓟꓲ ꓥ ꓕꓱ ꓟ ꓠꓬ ꓟꓽ ꓥ ꓡꓳ ꓐꓯ ꓕꓯ ꓠꓬ ꓮ ꓠꓱ ꓘꓶꓽ ꓫꓵꓽ ꓡꓳ ꓗꓪ ꓟ ꓬ-ꓗꓴ ꓬꓲ ꓤ 12 ꓣꓳ ꓗꓪ ꓐꓰ ꓕꓲ ꓣꓳ ꓥ꓿ ꓬ-ꓗꓴ ꓬꓲ ꓤ 12 ꓣꓳ ꓗꓳꓹ ꓡꓳ ꓗꓪ ꓐꓰ ꓮꓽ ꓘꓶꓸ ꓥ ꓮ ꓔꓲ ꓟꓲ ꓓꓳꓽ ꓙꓳˍ ꓕꓲ ꓣꓳ ꓟ ꓡꓰ ꓟꓽ ꓗꓷ ꓡꓰ ꓪ꓿ ꓬꓳ-ꓢꓷ꓾ ꓬꓳ-ꓢꓷ ꓕꓲ ꓕꓲ ꓣꓳ ꓔꓯ ꓔꓱꓹ ꓠꓬꓲ ꓕꓯ ꓥ ꓬꓳ-ꓢꓷ ꓬꓲ ꓜꓶꓻ ꓠꓯꓸꓼ ꓗꓪ ꓥ ꓟꓲ ꓮ ꓡꓲ ꓐꓯ ꓓꓴ ꓥ꓿ ꓮꓽ ꓙꓵ ꓠꓬ ꓥ ꓬꓲ ꓦꓵꓻ ꓡ ꓕꓲ ꓠꓬꓲ ꓗꓪ ꓐꓰ ꓥ ꓠꓬ ꓪꓴꓽ ꓡ ꓕꓲ ꓠꓬꓲ ꓗꓪ ꓐꓰ ꓜꓶꓻ ꓙ ꓖꓴ ꓮꓽ ꓙꓵ ꓗꓪ ꓠꓬ ꓕꓲ ꓙꓬ ꓗꓪ ꓕꓲ ꓟꓳꓻ ꓗꓪ ꓥ ꓢꓯꓸ ꓔꓬ ꓟ ꓥ ꓠꓬ ꓞꓳ ꓙꓳ ꓦꓬꓼ ꓠꓬꓲ ꓗꓳꓸ ꓪ ꓟ ꓟꓽ ꓥ ꓥ꓿ ꓬꓲ ꓪꓴꓸ ꓟ ꓜꓶꓻ ꓦꓬꓼ ꓠꓬꓲ ꓗꓪ ꓠꓬ ꓥ ꓬꓲ ꓠꓬ ꓕꓱ ꓡꓱ ꓮꓽ ꓘꓶꓸ ꓮ ꓡꓲ ꓐꓯ ꓠꓴ ꓥ ꓫꓸ ꓙꓵ ꓟꓽ ꓙꓲ ꓟ ꓕꓱ ꓡꓱ ꓔꓳꓹ ꓜꓳꓽ ꓪ ꓟ ꓦꓬꓼ ꓠꓬꓲ ꓥꓳ꓿ ꓬꓲ ꓔꓯ ꓟꓳꓸ ꓐꓯ ꓕꓯ ꓠꓬ ꓮꓽ ꓡ ꓬꓲ ꓠꓬ ꓚꓪ ꓜꓽ ꓓꓰ ꓕꓲ ꓪꓽ ꓟ ꓬ-ꓗꓴ ꓬꓲ ꓜꓽ ꓜꓽ ꓓꓰ ꓕꓲ ꓪꓽ ꓟ ꓟꓽ ꓥ ꓐꓯ ꓥ ꓜꓽ ꓓꓰ ꓑ ꓕꓲ ꓟ ꓕꓲ ꓪꓽ ꓟ ꓥ ꓫꓵ ꓥ꓿ ꓖꓳ ꓡꓱ ꓖꓶ ꓬꓲ ꓠꓬ ꓥ ꓜꓽ ꓓꓰ ꓑ ꓕꓲ ꓟ ꓥ ꓬꓲ ꓐꓹ ꓐ ꓡꓰ ꓗꓪ ꓐꓰ ꓥ ꓘꓳ ꓣꓴ ꓟꓶ ꓠ ꓗꓹ ꓟ ꓡꓯꓼ ꓪ ꓥ ꓠꓬ ꓙꓵꓽ ꓪ ꓕꓱ ꓡꓱ ꓔꓬ ꓢ ꓙꓳ ꓢ ꓓꓴ ꓕꓲ ꓙꓰ ꓗꓪ ꓟꓽ ꓪ ꓔꓬ ꓔꓬ ꓥ꓿ ꓬꓲ ꓜꓶꓻ ꓦꓬꓼ ꓠꓬꓲ ꓗꓪ ꓔꓳꓹ ꓜꓳꓽ ꓪ ꓟ ꓠꓬ ꓥ꓿ ꓠꓬꓲꓸ ꓠꓬꓲ ꓬꓳ-ꓢꓷ ꓡꓰ ꓐꓰ ꓣꓳ ꓔꓳꓹ ꓜꓳꓽ ꓪ ꓚꓰꓼ ꓥꓳ ꓐꓯ ꓠꓬ ꓣꓳ ꓮꓽ ꓡ ꓬꓳ-ꓢꓷ ꓫꓱꓸ ꓫꓱ ꓠꓬ ꓮꓽ ꓡ ꓜꓲꓽ ꓟꓽ ꓐ ꓡ ꓡꓰ ꓟꓽ ꓢꓰ꓿ ꓕꓱ ꓡꓱ ꓫꓬꓼ ꓡꓰ ꓟꓽ ꓞꓲ ꓥ꓿ ꓬꓲ ꓮꓽ ꓘꓶꓸ ꓣꓳ ꓔꓯ ꓢꓳ ꓓꓴ ꓙꓳˍ ꓟ ꓕꓲ ꓟ ꓠꓬ ꓮꓸ ꓫꓵ ꓥ ꓡꓳ ꓐꓯ ꓠꓽ ꓥ꓿ ꓟꓲ ꓠꓯ ꓗꓹ ꓛꓲ ꓓꓴ ꓐꓯ ꓡꓰ ꓥ ꓥ꓿ ꓥ ꓠꓯ ꓗꓹ ꓛꓲ ꓓꓴ ꓕꓱ ꓡꓱ ꓫꓵꓽ ꓗꓪ ꓐꓰ ꓜꓻ ꓠꓬꓲˍ ꓟ ꓗꓪ ꓐꓰ ꓧꓪꓸ ꓡꓰˍ ꓟ ꓕꓲ ꓟ ꓬꓲ ꓔꓯ ꓮꓽ ꓟ ꓡꓰ ꓜꓻ ꓠꓬꓲˍ ꓥ꓿ ꓒꓳ-ꓕꓲ-ꓩ ꓤ ꓟꓶ ꓡꓰ ꓜꓻ ꓠꓬꓲˍ ꓟ ꓥꓳ ꓡꓱ ꓬꓲ ꓔꓯ ꓒꓳ-ꓕꓲ-ꓩ ꓤ ꓟꓶ ꓡꓰ ꓬꓲ ꓔꓯ ꓜꓻ ꓠꓬꓲˍ ꓟ ꓬꓲ ꓘꓳ ꓣꓴ ꓟꓶˍ ꓟ ꓕꓲ ꓟ ꓠꓬ ꓪꓴ-ꓢ ꓠꓲꓹ ꓒꓴˍ ꓟꓽ ꓠꓲꓹ ꓒꓴˍ꓾ ꓪꓴ-ꓢ ꓗꓹ ꓛꓲˍ ꓟꓽ ꓗꓹ ꓛꓲ꓾ ꓪꓴ-ꓢ ꓟꓽ ꓗꓹ ꓛꓲˍ ꓟ ꓡꓰ ꓬꓲ ꓢꓷꓸˍ ꓟ ꓑꓶꓸ ꓓꓴ ꓠꓬ ꓪꓴ-ꓢ ꓐꓱ ꓶ ꓬꓲ ꓠꓬ ꓒꓳ-ꓕꓲ-ꓩ ꓬꓲ ꓢꓲ ꓟ ꓗꓪ ꓐꓰ ꓡꓻ ꓟ ꓜꓻ ꓠꓬꓲ ꓓꓴ ꓕꓲ ꓟ ꓔꓯ ꓬꓲ ꓠꓬ ꓠꓳ ꓥ ꓟꓽ ꓬꓲ ꓥꓪ ꓬꓲ ꓓꓴ ꓟꓽ ꓥ꓾ ꓥꓪ ꓟꓽ ꓐ ꓡ꓿ ꓕꓱ ꓕꓲ ꓒꓳꓹ ꓗꓪ ꓙꓳ ꓥ ꓬꓲ ꓢꓲ ꓠꓬꓲ ꓬꓲ ꓠꓬ ꓪꓴ-ꓢ ꓔꓯ ꓕꓲ ꓛꓱꓽ ꓗꓪ ꓕꓲ ꓡꓰ ꓧꓪꓸ ꓡꓰˍ ꓟ ꓔꓯ ꓕꓲ ꓡꓳꓸ ꓟꓳˍ ꓡꓳ꓿ ꓝꓮꓲ ꓕꓲ ꓟ ꓝꓮꓲ ꓕꓲ ꓣꓳ꓾ ꓝꓮꓲ ꓕꓲ ꓣꓳ ꓠꓬ ꓥ ꓓ-ꓪꓵ꓾ ꓓ-ꓪꓵ ꓔꓯ ꓟꓳꓸ ꓠꓬ ꓕꓲ ꓗꓪ ꓕꓲ ꓪ ꓔꓲ ꓕꓳ ꓶ ꓥ꓾ ꓕꓲ ꓪ ꓔꓲ ꓕꓳ ꓶ ꓕꓲ ꓚ ꓟꓲ ꓠꓬꓲ ꓚ ꓟꓲ ꓕꓳ ꓶ ꓪꓴꓸ ꓗꓪ ꓐꓳ ꓔ ꓥꓳ ꓥ꓿ ꓓ-ꓪꓵ ꓕꓲ ꓕꓲ ꓣꓳ ꓠꓬ ꓮꓽ ꓟ ꓥ ꓡ ꓪ ꓔꓲ ꓥꓳ꓿ ꓖꓳ ꓡꓱ ꓠꓬꓲ ꓬꓲ-ꓢꓷ-ꓡꓰ ꓪ ꓔꓲ ꓐꓴ ꓗꓳ ꓡꓳ ꓗꓪ ꓕꓱ ꓠꓬ ꓕꓯ ꓥ ꓟꓲ ꓓ-ꓪꓵ ꓕꓲ ꓕꓲ ꓣꓳ ꓠꓬ ꓮꓽ ꓘꓶꓸ ꓣꓳ ꓡ ꓔꓬ ꓕꓲ ꓪꓽ ꓟ ꓐꓯ ꓓꓳ ꓥ꓿ ꓥ ꓠꓬ ꓮꓽ ꓘꓶꓸ ꓣꓳ ꓟꓲ ꓓꓳꓽ ꓙꓳ ꓕꓲ ꓪꓽ ꓟ ꓐꓯ ꓓꓳ ꓥꓳ꓿ ꓬꓲ ꓤ ꓢꓳ-ꓡꓳ-ꓟꓳ ꓖꓶ ꓥ ꓥ ꓠꓯ ꓖꓳ ꓡꓱ ꓖꓶ ꓓ-ꓪꓵ ꓟꓬ ꓛꓲ ꓕꓲ ꓠꓬ ꓟꓽ ꓥ꓿ ꓮꓸ ꓫꓵ ꓐꓯ ꓓꓳ ꓐꓯ ꓠꓬ ꓓ-ꓪꓵ ꓬꓲ ꓪ ꓔꓲ ꓣꓱꓽˍ ꓟ ꓦꓬꓼ ꓠꓬꓲ ꓗꓪ ꓬꓲ ꓬꓰ ꓗꓷ ꓟ ꓟꓬꓱꓽ ꓮꓽ ꓙꓵ ꓠꓯ ꓥ꓿ ꓟꓯꓼ ꓓꓶꓽ ꓡꓯꓽ ꓘꓳˍ ꓟ ꓬꓲ ꓫꓵꓽ ꓬꓲ ꓙꓵꓽ꓾ ꓗꓴꓷꓼ ꓔꓯ ꓫꓬꓹ ꓜꓶˍ ꓟ ꓬꓲ ꓫꓵꓽ ꓬꓲ ꓙꓵꓽ ꓥ꓿ ꓬꓲ ꓦꓬꓼ ꓠꓬꓲ ꓗꓪ ꓢꓲꓽ ꓫꓬ ꓦꓲ ꓔꓯ ꓡꓰ ꓬꓲ ꓫꓬꓹ ꓠꓲꓹ ꓫꓱꓸ ꓫꓵꓽ ꓪꓴ-ꓢ ꓡꓰ ꓥ ꓫꓬꓹ ꓠꓹ ꓟ ꓕꓳ ꓪꓽ ꓟꓽ ꓖꓶ ꓟ ꓑꓶꓸ ꓓꓴ ꓬꓲ ꓫꓬꓹ ꓟꓽ ꓪ ꓡꓰ꓿ ꓥꓳ ꓡꓱ ꓓ-ꓪꓵ ꓕꓲ ꓘꓶꓸ ꓛꓲ ꓪꓽ ꓠꓬꓲˍ ꓟ ꓓꓻˍ ꓟ ꓟꓲ ꓓꓳꓽ ꓙꓳˍ ꓟ ꓕꓲ ꓕꓲ ꓣꓳ ꓬꓲ ꓜꓶꓻ ꓗꓪ ꓔꓱꓹ ꓠꓬꓲ ꓕꓯ ꓥ ꓟꓲ ꓥ꓿ ꓮꓽ ꓢꓳ ꓬꓳ-ꓢꓷ ꓜꓶꓻ ꓫꓱ ꓫꓱˍ ꓓꓰ ꓥꓳ꓿ ꓬꓲ ꓪꓴꓸ ꓟ ꓜꓶꓻ ꓗꓪ ꓠꓬ ꓬꓲ ꓠꓬ ꓥ ꓖꓪ ꓛꓰꓹ ꓠꓬꓲ ꓛꓰꓹ ꓬꓰ ꓘꓳ ꓗꓪ ꓡꓱ ꓥ꓿ ꓬꓲ ꓔꓯ ꓗꓪ ꓧꓪ ꓢꓴ ꓑꓶꓸ ꓓꓴ꓾ ꓬꓲ ꓔꓯ ꓢꓰꓼ ꓢꓴ ꓑꓶꓸ ꓓꓴ꓾ ꓬꓲ ꓜꓶꓻ ꓦꓬꓼ ꓠꓬꓲ ꓗꓪ ꓢ ꓢ ꓟꓽ ꓟꓽ ꓙꓳ꓿ ꓪꓴꓸ ꓠꓬꓲ ꓕꓱ ꓡꓱ ꓫꓵꓽ ꓮꓽ ꓙꓵ ꓗꓳꓸ ꓡ ꓕꓯ ꓬꓲ ꓪ ꓔꓲ ꓒꓬꓱꓼ ꓡ ꓕꓯ ꓥ ꓟꓲ ꓥ꓿ ꓣꓳ ꓡꓳꓸ ꓟꓳˍ ꓟ ꓡꓰ ꓐꓰ ꓣꓳ ꓑ ꓙꓽ ꓠꓬꓲˍ ꓟ ꓡꓰ ꓐꓰ ꓥ꓾ ꓓ-ꓪꓵ ꓕꓲ ꓕꓲ ꓣꓳ ꓠꓬ ꓥ ꓪꓴ-ꓢ ꓔꓯ ꓙꓳ ꓒꓵꓽ ꓢꓴ ꓕꓲ ꓣꓳ ꓥ ꓡꓳ ꓐꓯ ꓟ ꓘꓪ꓿ ꓮ ꓡꓲ ꓗꓷ ꓡꓰ ꓬꓲ ꓥ ꓟꓲ ꓜꓻ ꓠꓬꓲ ꓫꓵꓽ ꓠꓬꓲˍ ꓟ ꓗꓪ ꓓꓳꓽ ꓡꓰˍ ꓥ꓿ ꓥ ꓜꓻ ꓠꓬꓲ ꓫꓵꓽ ꓠꓬꓲˍ ꓟ ꓗꓪ ꓡꓱꓸ ꓙꓰˍ ꓥ꓿ ꓖꓳ ꓡꓱ ꓠꓬꓲ ꓕꓱ ꓡꓱ ꓜꓻ ꓠꓬꓲ ꓫꓵꓽ ꓙꓰ ꓟ ꓗꓪ ꓡꓱꓸ ꓙꓰˍ ꓡꓳ ꓐꓯ ꓢꓲ ꓬꓲ ꓠꓲꓹ ꓟ ꓣꓳ ꓡꓰ ꓥ ꓟꓽ ꓣꓳ ꓡꓰ꓿ ꓬꓲ ꓜꓻ ꓠꓬꓲ ꓫꓵꓽ ꓠꓬꓲ ꓟ ꓗꓪ ꓡꓱꓸ ꓙꓰ ꓪꓴ-ꓢ ꓔꓯ ꓛꓬꓻ ꓡꓰꓳ꓾ ꓪꓴ-ꓢ ꓔꓯ ꓥꓳꓽ ꓡꓰꓳ꓾ ꓬꓲ ꓐꓯˍ ꓟ ꓬꓲ ꓚꓱꓹ ꓕꓲ ꓟ ꓔꓯ ꓢꓷꓸ ꓡꓰ ꓕꓯ ꓬꓲ ꓚꓲ ꓛꓬ ꓥ ꓪꓴ-ꓢ ꓔꓯ ꓙꓽ ꓡꓰ ꓡ ꓟ ꓛꓬꓻ ꓖꓴ ꓥꓳꓽ ꓖꓴ ꓬꓲ ꓢꓲ ꓠꓬꓲ ꓪꓴ-ꓢ ꓔꓯ ꓟꓳꓸ ꓒꓳꓹ ꓬꓲꓼ ꓡ ꓟ ꓕꓲ ꓡꓰ ꓙꓳˍ ꓥ꓿ ꓝꓮꓲ ꓕꓲ ꓣꓳ꓾ ꓝꓮꓲ ꓕꓲ ꓣꓳ ꓠꓬ ꓮ ꓠꓱ ꓬꓰ-ꓢꓴ ꓦꓬꓼ ꓠꓬꓲ ꓗꓪ ꓬꓰ-ꓢꓴ ꓔꓯ ꓛꓳ ꓢꓴ ꓢꓴ ꓥ ꓠꓬ ꓬꓰ-ꓢꓴ ꓛꓳꓽ ꓒꓯꓹ ꓬꓰ-ꓢꓴ ꓝꓲ ꓓꓴ 12 ꓣꓳ ꓗꓪ ꓚꓳ ꓮꓽ ꓘꓶꓸ ꓓꓻ ꓕꓲ ꓪꓽ ꓟ ꓮꓽ ꓘꓶꓸ ꓡ ꓔꓬ ꓕꓲ ꓪꓽ ꓟ ꓐꓯ ꓡꓯ ꓥ꓿ ꓮ ꓡꓲ ꓟ ꓥ ꓒꓲ-ꓕꓱ ꓬꓰ-ꓢꓴ ꓬꓲ ꓟꓽ ꓫꓵ ꓧꓶꓸ ꓕꓲ ꓗꓪ ꓢꓲ ꓔ ꓟ ꓕꓲ ꓐꓴ ꓗꓪ ꓢꓲ ꓔ ꓢꓴ ꓬꓲ ꓛꓳꓽ ꓒꓯꓹ ꓕꓲ ꓜꓴꓽ ꓗꓪ ꓙꓳ ꓐꓯ ꓔꓬ ꓥ ꓥ꓿ ꓗꓴ ꓗꓸ ꓠꓯ ꓒꓳ-ꓡꓳ ꓔꓯ ꓟꓳꓸ ꓐꓯ ꓕꓯ ꓠꓬ ꓮ ꓡꓲ ꓬꓰ-ꓢꓴ ꓫꓵꓻ ꓢꓲ ꓢꓯꓸ ꓬꓲꓼ ꓡ ꓗꓸ ꓠꓯ ꓢꓲ ꓔ ꓢꓲ ꓢꓲ ꓔ ꓟ ꓥ ꓠꓬꓲ꓿ ꓖꓳ ꓡꓱ ꓠꓬꓲ ꓬꓰ-ꓢꓴ ꓢꓯꓸ ꓔꓬ ꓕꓯ ꓬꓰ-ꓢꓴ ꓬꓲ ꓛꓳꓽ ꓒꓯꓹ ꓬꓰ ꓔꓬ ꓢꓴ ꓒꓲ-ꓕꓱ ꓕꓲ ꓣꓳ꓾ ꓒꓲ-ꓕꓱ ꓕꓲ ꓣꓳ ꓔꓯ ꓔꓱꓹ ꓠꓬꓲ ꓕꓯ ꓮ ꓡꓲ ꓥ ꓡ ꓒꓲ-ꓕꓱ ꓡꓰ ꓮꓽ ꓟꓬꓹ ꓫꓵꓽ ꓠꓬ ꓟꓽ ꓐꓯ ꓔꓬ ꓥ꓿ ꓬꓲ ꓚꓲ ꓛꓬ ꓥ ꓟꓲ ꓬꓰ-ꓢꓴ ꓔꓯ ꓟꓽ ꓬꓲ ꓗꓷ ꓡꓰ ꓟ ꓙꓳˍ ꓥ ꓥ꓿ ꓔꓴ ꓗꓪ ꓟ-ꓕꓲ ꓔꓴ ꓶ 26 ꓕꓱ 31 ꓝꓲꓸ 35 ꓝꓲꓸ 69 ꓝꓲꓸ ꓗꓪ ꓐꓰ 75 ꓝꓲꓸ ꓗꓪ ꓛꓲ ꓔꓴ ꓗꓪ ꓮ ꓡꓲ ꓗꓷ ꓡꓰ ꓬꓰ-ꓢꓴ ꓔꓯ ꓥ ꓟꓽ ꓣꓴ ꓡ ꓟꓲꓸ ꓙꓬ ꓗꓪ ꓥ ꓬꓰ-ꓢꓴ ꓬꓲ ꓚꓲ ꓛꓬ ꓔꓯ ꓐꓯ ꓖꓶ ꓔꓬ ꓒꓲ-ꓕꓱ ꓔꓯ ꓐꓯ ꓖꓶˍ ꓥ꓿ ꓳ ꓠꓴ ꓠꓬ ꓥ ꓠꓬꓲꓸ ꓠꓬꓲ ꓟꓶ ꓘꓶꓽ ꓥ ꓮ ꓣ ꓒꓴꓽ ꓮ ꓬ ꓒ ꓟꓽ ꓐꓴ ꓟꓲꓸ ꓙꓲꓽ ꓗꓪ ꓠꓴ ꓥ ꓔꓯ ꓟꓽ ꓬꓲˍ ꓟ ꓢ ꓧꓪꓸ ꓗꓷ ꓡꓰˍ ꓥꓳ ꓐꓯˍ ꓐꓯ ꓖꓶ ꓔ ꓬꓰ-ꓢꓴ ꓡꓰ ꓓꓰ ꓕꓱ ꓡꓱ ꓗꓸ ꓠꓯ ꓥ ꓬꓰ-ꓢꓴ ꓔꓯ ꓧꓳꓽ ꓔꓯꓹ ꓙꓰ ꓢꓲ ꓖꓪ ꓬꓰ-ꓢꓴ ꓔꓯ ꓥ ꓫꓸ ꓟꓳ ꓫꓸ ꓚꓬ ꓠ ꓠꓬꓲ ꓠꓬꓲ ꓬꓰ ꓔꓬ ꓟ ꓗꓪ ꓬꓲ ꓥ ꓟꓲ ꓗꓷ ꓠꓯ ꓢꓲ ꓗꓪ ꓟꓽ ꓪꓴꓸ ꓤ ꓬꓲ ꓕꓲ ꓣꓳ ꓛꓳ ꓙꓰ ꓐꓷ꓿ ꓠꓱꓸ ꓐꓯꓼ ꓞꓲ ꓔꓲ ꓣꓳ ꓟ ꓠꓬ ꓮ ꓡꓲ ꓗꓪ ꓧꓹ ꓒꓬꓱ ꓙꓰ ꓟꓽ ꓢꓷ꓾ ꓮ ꓗꓪ ꓛꓰꓹ ꓙꓰ ꓟꓽ ꓢꓷ꓿ ꓖꓳ ꓡꓱ ꓠꓬꓲ ꓒꓲ-ꓕꓱ ꓕꓲ ꓣꓳ ꓮꓽ ꓢꓳ ꓐꓯ ꓗꓷ ꓟ ꓮ ꓔꓲ ꓡ ꓔꓲ ꓝꓲ ꓓꓴ 12 ꓪꓴ ꓟ ꓠꓯ ꓗꓪ ꓮ ꓔꓲ ꓤ ꓕꓲ ꓡꓰ ꓡ ꓔꓲ ꓢꓴ ꓥ ꓟ ꓕꓲ ꓣꓳ ꓥ ꓟ ꓐꓰ ꓕꓲ ꓡꓰ ꓬꓰ-ꓢꓴ ꓔꓯ ꓧꓳꓽ ꓙꓰ ꓟ ꓗꓪ ꓬꓲ ꓖꓶ ꓟꓽ ꓪꓴꓸ ꓤ ꓛꓳ ꓙꓰ ꓐ꓿ ꓛꓳ ꓙꓰ ꓮ ꓡꓲ ꓗꓷ ꓡꓰ ꓐ ꓖꓳ ꓗꓪ ꓖꓳ ꓗꓪ ꓔꓬ ꓢꓴ ꓤ ꓟꓽ ꓤ ꓐꓴ ꓡꓰ ꓠꓴ ꓠꓬ ꓖꓳ ꓕꓲ ꓣꓳ ꓟ ꓔꓯ ꓛꓳ ꓔꓬ ꓢꓴ ꓟꓽ ꓟꓽ ꓥ꓿ ꓢ ꓧꓪꓸ ꓡꓱ ꓔꓲ ꓡꓰ ꓠ ꓠꓬꓲ ꓐꓴ ꓫꓵꓽ ꓠꓴ ꓪꓽ ꓫꓵꓽ ꓐꓯ ꓔꓬ ꓥ ꓟꓽ ꓢꓷ ꓥ꓿ ꓬꓰ-ꓢꓴ ꓡꓰ ꓐꓯ ꓖꓶ ꓔ ꓡꓳ ꓐꓯ ꓥ ꓟꓲ ꓬꓲ ꓕꓱ ꓟ ꓔꓯ ꓟꓲ ꓡꓰ ꓢꓲ ꓠꓬꓲ ꓖꓳ ꓗꓪ ꓬꓲ ꓟꓬ ꓢꓶꓽ ꓡꓳꓸ ꓟꓳˍ ꓟ ꓬꓰ-ꓢꓴ ꓔꓯ ꓒꓬꓱꓼ ꓔꓬ ꓟ ꓥ ꓕꓱ ꓡꓱ ꓫꓵꓽ ꓮꓽ ꓙꓵ ꓗꓪ ꓔꓱꓹ ꓠꓬꓲ ꓕꓯ ꓥ ꓬꓲ ꓚꓲ ꓛꓬ ꓖꓳ ꓕꓲ ꓑꓹ ꓗꓪ ꓮ ꓥꓳ ꓓꓯ ꓥꓪ ꓬꓲ ꓛꓳꓽ ꓒꓯꓹ ꓟ ꓥꓳ ꓓꓯ ꓥꓪ ꓬꓲ ꓔ ꓔꓲ ꓔ ꓔꓬ ꓢꓴ ꓟ ꓥꓳ ꓓꓯ ꓥꓪ ꓢꓲ ꓒꓽ ꓥꓳ ꓓꓯ ꓥꓳ ꓗꓪ ꓬꓲ ꓬꓲ ꓟꓽ ꓐ ꓡ ꓐꓷ꓿ ꓖꓳ ꓡꓱ ꓠꓬꓲ ꓥ ꓬꓲ ꓬꓲ ꓟꓽ ꓐ ꓡ ꓕꓱ ꓡꓱ ꓗꓷ ꓡꓰ ꓗꓸ ꓠꓯꓸ ꓢꓲ ꓡꓰ ꓮ ꓬꓹ ꓒ ꓐꓴ ꓡꓳ ꓐꓴ ꓡ ꓕꓯ ꓢꓲ ꓡꓰ ꓡꓴꓽ ꓘꓹ ꓕꓳ ꓗꓪ ꓠꓬ ꓬꓰ-ꓢꓴ ꓡꓰ ꓔꓲ ꓒꓳꓹ ꓥ ꓔꓲ ꓒꓳꓹ ꓢꓲ ꓠꓲ ꓒꓲ-ꓕꓱ ꓔꓯ ꓡꓳꓸ ꓖꓶ ꓐꓯ ꓥ꓿ ꓪ ꓒ ꓕꓲ ꓕꓳ ꓪ ꓠꓬ ꓪ ꓓꓰ ꓟꓽ ꓐꓳ ꓔ꓿ ꓥꓪ ꓡꓰ ꓬꓰ-ꓢꓴ ꓡꓰ ꓔꓲ ꓒꓳꓹ ꓢꓲ ꓟꓳ ꓬꓲ ꓔꓯ ꓔꓱꓹ ꓠꓬꓲ ꓡ ꓕꓯ ꓢꓲ ꓠꓲ ꓒꓲ-ꓕꓱ ꓥ ꓟꓲ ꓮꓽ ꓢꓳ ꓬꓰ-ꓢꓴ ꓡꓰ ꓬꓲ ꓔꓯ ꓐꓯ ꓖꓶ ꓡ ꓟ ꓔꓯ ꓞꓹ ꓮꓽ ꓓꓳ ꓙꓽ ꓛꓲ ꓢꓲ ꓠꓲ ꓮ ꓡꓲ ꓗꓷ ꓡꓰ ꓪ ꓬꓲ ꓥ ꓟꓲ ꓥ꓿ ꓥꓳ ꓠꓬꓲ ꓟꓬ ꓐꓲ ꓓꓳ ꓠꓬꓲ ꓬꓲ ꓢꓲ ꓠꓬꓲ ꓥ ꓬꓰ-ꓢꓴ ꓔꓯ ꓕꓱ ꓡꓱ ꓥꓪ ꓢꓲ ꓒꓽ ꓥꓳ ꓟ ꓬꓲ ꓗꓷ ꓐꓯ ꓟ ꓔꓯ ꓟꓳꓸ ꓬꓲ ꓙꓻ ꓡꓰ ꓡ ꓟ ꓥ ꓕꓱ ꓡꓱ ꓙꓳˍ ꓥ꓿ ꓥ ꓡꓳ ꓥ꓿ ꓠꓬꓲꓸ ꓠꓬꓲ ꓕꓲ ꓪꓳꓼ ꓕꓲ ꓢ ꓣꓳ ꓠꓯꓸꓼ ꓗꓪ ꓔꓱꓹ ꓠꓬ ꓕꓯ ꓮꓽ ꓢꓳ ꓐꓯ ꓗꓷ ꓟ ꓡꓰ ꓐꓰ ꓬꓳ-ꓢꓷ ꓠꓯꓸꓼ ꓗꓪ ꓐꓰ ꓠꓬ ꓮꓸ ꓫꓵ ꓥ ꓥ꓿ ꓤꓹ ꓠꓬꓲ ꓫꓵꓽ ꓠꓬꓲ ꓓꓴ ꓗꓪ ꓐꓰ ꓡꓻ ꓟ ꓔꓯ ꓟꓳꓸ ꓣꓳ ꓟꓽ ꓘꓴ ꓗꓽ ꓔ ꓟ ꓕꓲ ꓒꓳꓹ ꓗꓪ ꓐꓰ ꓬꓰˍ ꓟ ꓥ ꓠꓬ ꓓ-ꓪꓵ ꓐꓰ ꓒꓲ-ꓕꓱ ꓔꓯ ꓟꓳꓸ ꓗꓪ ꓐꓰ ꓠꓬ ꓥ꓿ ꓬꓲ ꓚꓲ ꓛꓬ ꓬꓰ ꓗꓴ ꓗꓷ ꓟ ꓬꓲ ꓚꓲ ꓛꓬ ꓬꓰ ꓒꓬꓱꓼ ꓗꓷ ꓟ ꓔꓯ ꓟꓳꓸ ꓔꓯ ꓘꓪ ꓟꓽ ꓜꓳꓽ ꓡꓰ ꓐꓳ ꓐꓯˍ ꓟ ꓔꓯ ꓓꓴꓽ ꓙꓽ ꓛꓲ ꓓꓯ ꓥ꓿ ꓕꓱ ꓡꓱ ꓛꓬ ꓥꓶ ꓓꓴꓽ ꓙꓽ ꓡꓰ ꓡ ꓟ ꓛꓬ ꓬꓲ ꓥꓳꓽ ꓬꓰˍ ꓟ ꓕꓱ ꓡꓱ ꓙꓳˍ ꓟ ꓔꓯ ꓕꓱ ꓡꓱ ꓡꓳꓸ ꓟꓳˍ ꓡꓳ꓿ ꓕꓱ ꓗꓪ ꓟꓲ ꓟꓲ ꓠꓬ ꓠꓴ ꓪꓽ ꓔꓯ ꓬꓲꓼ ꓥꓳ ꓥ꓿ ꓥꓪ ꓚꓲ ꓛꓲ ꓗꓪ ꓐꓰ ꓥ ꓟꓲ ꓠꓴ ꓪꓽ ꓔꓯ ꓕꓲ ꓘꓶꓽ ꓕꓲ ꓡꓱ ꓬꓲꓼ ꓓꓴ ꓙꓳ꓿ ꓠꓴ ꓪꓽ ꓖꓶ ꓬꓲꓼ ꓓꓴ ꓙꓳ ꓠꓬ ꓧꓪ ꓠꓴ ꓪꓽ ꓦꓲ ꓘꓴꓽ ꓗꓪ ꓥ ꓠꓬ ꓛꓳꓽ ꓒꓯꓹ ꓛꓳꓽ ꓤ ꓐꓴ ꓔꓯ ꓕꓲ ꓦꓲ ꓢꓴ ꓗꓴꓸ ꓠꓯꓸ ꓗꓪ ꓬꓲꓼ ꓓꓴ ꓙꓳ ꓕꓲ ꓡꓱ ꓬꓲꓼ ꓡꓯꓽ ꓘꓳ ꓥ꓿ ꓕꓲ ꓟ ꓠꓬ ꓮꓸ ꓫꓵ ꓥ ꓡꓳ ꓐꓯ ꓕꓯ ꓠꓬ ꓥ ꓕꓲ ꓟ ꓠꓬ ꓤ ꓠꓱ ꓤ ꓕꓯ ꓧꓶꓸ ꓕꓲ ꓤ ꓠꓱ ꓤ ꓕꓯ ꓥꓪ ꓢꓲ ꓠꓲꓹ ꓬꓲ ꓪꓴꓸ ꓢꓳ ꓬꓰ ꓕꓲ ꓠꓬꓲ ꓟ ꓥꓳ꓿ ꓡꓳ ꓖꓽ ꓖꓳ ꓢꓳ ꓦꓲ ꓗꓪ ꓔꓳ ꓠꓬꓲ ꓓꓻ ꓟ ꓬꓲ ꓪꓴꓸ ꓢꓳ ꓬꓰ ꓕꓲ ꓠꓬꓲ ꓟ ꓖꓳ ꓕꓽ ꓮ ꓡꓲ ꓗꓷ ꓡꓰ ꓐꓯ ꓕꓽ ꓠꓬ ꓫꓵꓽ ꓐꓴ ꓟ ꓠꓬ ꓮ ꓡ ꓕꓲ ꓟꓳꓼ ꓡꓳ ꓛꓲ ꓗꓪ ꓛꓲ ꓕꓯ ꓥ ꓢꓲ ꓛꓬ ꓙꓳ ꓦꓲ ꓛꓲ ꓗꓪ ꓖꓰ ꓢꓲ ꓠꓲ ꓞꓲ ꓠꓴ ꓐꓳ ꓟ ꓕꓲ ꓕꓶꓻ ꓩꓴ ꓖꓶ ꓪ꓿ ꓦꓲ ꓛꓲ ꓗꓪ ꓖꓰ ꓢꓲ ꓠꓲ ꓪ ꓕꓽ ꓮ ꓑ ꓦꓲ ꓘꓳ ꓗꓪ ꓓꓰ ꓡ ꓛꓲ ꓡ ꓮ ꓟ ꓓꓯ ꓛꓲ ꓡ ꓔ ꓖꓶ ꓠꓬ ꓮꓸ ꓫꓵ ꓥ꓿ ꓬꓲ ꓐꓴ ꓟ ꓠꓬꓲ ꓟ ꓓꓳ ꓓꓰ ꓥ꓿ ꓬꓲ ꓐꓴ ꓟ ꓠꓬꓲ ꓟ ꓓꓻ ꓡ ꓟ ꓟ ꓠꓲ ꓐꓯ ꓮ ꓒ ꓠꓴ ꓡꓰ ꓬꓲ ꓥ ꓪꓴꓽ ꓡꓰ ꓢꓯꓸ ꓠꓴ ꓠꓴ ꓟ ꓥ ꓐꓯ ꓡ ꓥ ꓟ ꓥ ꓥ ꓟ ꓢꓷ ꓐꓯ꓿ ꓮ ꓒ ꓥ ꓛꓳꓽ ꓒꓯꓹ ꓕꓲ ꓜꓲ ꓟ ꓥ ꓪꓴꓽ ꓡꓰ ꓢꓯꓸ ꓠꓴ ꓮ ꓢꓳ ꓗꓪ ꓗꓷ ꓫꓵꓽ ꓬꓰ ꓟ ꓥ ꓐꓯ ꓔ ꓟ ꓥ ꓓꓰ ꓐꓯ꓿ ꓪ ꓔ ꓦꓯꓸ ꓦꓲ ꓗꓪ ꓓꓽ ꓛꓲ ꓓꓽ ꓖꓶ ꓠꓲ ꓮ ꓡ ꓟ ꓟ ꓠꓲ ꓙꓳ ꓮ ꓐ ꓪꓴꓽ ꓔꓯ ꓮ ꓟ ꓪꓴꓽ ꓔꓯ ꓐꓯ ꓩꓴ ꓡ ꓚ꓿ ꓮ ꓒ ꓪꓴꓽ ꓡꓰ ꓢꓯꓸ ꓠꓴ ꓙꓳ ꓦꓬꓼ ꓗꓷ ꓫꓵꓽ ꓟꓲ ꓟ ꓥ ꓟ ꓥ ꓬꓲ ꓐꓯ ꓡꓰ ꓐꓯ ꓔ꓿ ꓥ ꓟꓽ ꓥ ꓡꓯ ꓥ ꓟꓽ ꓢꓷꓸ ꓡꓯ꓿ ꓪꓴꓸ ꓗꓪ ꓥ ꓪ ꓟꓽ ꓐꓯ ꓟꓽ ꓥ ꓔꓲ ꓐꓯ ꓥ꓿ ꓥꓪ ꓠꓲ ꓗꓪ ꓐꓯ ꓠꓲꓹ ꓫꓵˍ ꓟ ꓠꓬ ꓥ ꓫꓵꓽ ꓔꓯ ꓐꓯ ꓠꓲꓹ ꓫꓵˍ ꓡ ꓐꓯ ꓓꓽ ꓠꓬꓲ ꓥ ꓫꓵꓽ ꓪꓴꓻ ꓔꓲ ꓟ ꓠꓬ ꓥ ꓮꓽ ꓢꓳ ꓥꓪ ꓬꓲ ꓗꓳꓸ ꓗꓷ ꓟ ꓫꓵꓽ ꓪꓴꓻ ꓔꓲ ꓟ ꓠꓬ ꓗꓴꓷꓼ ꓔꓯ ꓞꓳ ꓡꓰ ꓫꓵꓽ ꓫꓵꓽ ꓪꓴꓻ ꓖꓶ ꓟꓽ ꓥ꓿ ꓥ ꓠꓬ ꓪꓴ-ꓢ ꓔꓯ ꓛꓬꓻ ꓡꓰ ꓫꓵꓽ ꓫꓵꓽ ꓪꓴꓻ ꓖꓶ ꓟꓽ ꓥ꓿ ꓥ ꓖꓳ ꓡꓱ ꓠꓬꓲ ꓤ ꓠꓱ ꓤ ꓕꓲ ꓥ ꓟ ꓖꓳ ꓡꓱ ꓗꓳꓸ ꓬꓰ ꓟ ꓠꓲ ꓗꓳꓸ ꓙꓰ ꓪ꓿ ꓔꓱ ꓗꓪ ꓗꓴꓷꓼ ꓫꓵꓽ ꓪꓴꓻ ꓕꓲ ꓟ ꓟ ꓗꓴꓷꓼ ꓙꓵꓽ ꓗ ꓕꓲ ꓟ ꓟ ꓔꓯ ꓞꓳꓹ ꓡꓰ ꓠꓬꓲ ꓠꓴ ꓗꓳꓸ ꓙꓰ ꓓ ꓗꓳꓸ ꓙꓰ ꓟꓽ ꓓ꓿ ꓠꓴ ꓫꓵꓽ ꓪꓴꓻ ꓗꓴꓷꓼ ꓙꓵꓽ ꓗ ꓕꓲ ꓟ ꓟ ꓬꓲ ꓥꓳꓽ ꓡꓰ ꓬꓲ ꓞꓳꓹ ꓡꓰ ꓥꓳ ꓐꓯ ꓐꓯ ꓠꓬ ꓠꓴ ꓔꓯ ꓢꓲꓽ ꓒ ꓐꓴ ꓡꓰ ꓣꓴ ꓟꓶ ꓡꓰ ꓕꓯ ꓠꓴ ꓔꓯ ꓟꓽ ꓪ ꓟꓽ ꓢꓽ ꓠ ꓠꓬꓲ ꓡ ꓥꓳ ꓥ꓿ ꓔꓲ ꓢꓲ ꓠ ꓠꓬꓲ ꓡ ꓮꓸ ꓔꓳꓸ ꓔꓶꓸ ꓢꓲ ꓠ ꓠꓬꓲ ꓡ ꓥ꓿ ꓠꓴ ꓬꓲ ꓥꓳꓽ ꓡꓰꓳ ꓐꓯ ꓟ ꓔꓯ ꓛꓬꓻ ꓬꓲ ꓗꓷ ꓗꓸ ꓠꓯ ꓠꓴ ꓠꓬ ꓮꓽ ꓝꓲꓸ ꓢꓲꓽ ꓬꓰ ꓗꓷ ꓐꓷ ꓬꓲ ꓛꓬꓻ ꓡꓰ ꓐꓷ ꓐꓯ ꓟ ꓔꓯ ꓢꓷꓸ ꓡꓰ ꓕꓯ ꓠꓴ ꓛꓬꓻ ꓒꓴꓽ ꓮ ꓟꓬ ꓙꓳ ꓥ꓿ ꓠꓴ ꓔꓯ ꓒꓴꓽ ꓮ ꓟꓬ ꓘꓳꓹ ꓙꓳ ꓠ ꓔ ꓠꓴ ꓔꓯ ꓐꓱ ꓓꓳꓽ ꓗꓪ ꓮ ꓟꓬ ꓐꓱ ꓠ ꓗꓹ ꓥ꓿ ꓥ ꓠꓬ ꓠꓴ ꓔꓯ ꓫꓵꓻ ꓝꓴꓲ ꓖꓶ ꓠ ꓗꓹ ꓖꓳ ꓗꓪ ꓐꓯ ꓞꓷꓹ ꓡ ꓥꓳ꓿ ꓕꓱ ꓟ ꓠꓬ ꓟꓲ ꓠꓯ ꓗꓪ ꓟ ꓗꓴꓷꓼ ꓔꓯ ꓛꓬꓻ ꓡꓰ ꓕꓯ ꓖꓳ ꓡꓱ ꓡ ꓐꓯ ꓥ ꓟꓲ ꓣꓳ ꓔꓯ ꓥ ꓣꓳ ꓟꓽ ꓬꓲ ꓥꓳ ꓐꓯ ꓥꓳ ꓐꓯ ꓠꓬ ꓥ ꓣꓳ ꓔꓯ ꓣꓳ ꓡꓲ ꓙꓰ ꓟꓽ ꓓ ꓟ ꓚꓱꓹ ꓕꓲ ꓟ ꓙꓳ꓿ ꓕꓲ ꓟ ꓠꓬ ꓮꓸ ꓫꓵ ꓥ ꓪꓴ-ꓢ ꓙꓵꓽ ꓗ ꓔꓯ ꓥ ꓠꓬ ꓢꓲ ꓒꓽ ꓔꓯ ꓟꓽ ꓬꓰˍ ꓟ ꓥ ꓠꓬ ꓣꓳ ꓬꓲ ꓥꓳ ꓬꓲ ꓛꓬ ꓪꓴ-ꓢ ꓟꓲꓽ ꓙꓬ ꓗꓪ ꓪꓴ-ꓢ ꓟꓽ ꓔꓯ ꓑꓴˍ ꓟ ꓕꓲ ꓫꓵꓽ ꓫꓵꓽ ꓡꓰ ꓬꓲ ꓥꓳ ꓬꓲ ꓡꓰ ꓛꓬ ꓗꓷ ꓕꓯ ꓥꓪ ꓬꓲ ꓥꓳ ꓬꓲ ꓡꓰ ꓛꓬ ꓐꓰ ꓟꓽ ꓬꓰˍ ꓟ ꓕꓲ ꓟ ꓗꓪ ꓐꓰ ꓠꓬ ꓣꓳ ꓮ ꓡꓲ ꓗꓷ ꓡꓰ ꓓꓴ ꓥ ꓣꓳ ꓡꓲ ꓙꓰ ꓚꓱꓹ ꓟꓽ ꓙꓳ꓿ ꓖꓳ ꓡꓱ ꓠꓬꓲ ꓥ ꓣꓳ ꓬꓲꓹ ꓙꓰ ꓙꓳˍ ꓟ ꓠꓬ ꓥ ꓣꓳ ꓬꓲꓹ ꓠ ꓗꓹ ꓥ ꓟꓽ ꓬꓲꓹ ꓐꓯˍ ꓟ ꓠꓬ ꓣꓳ ꓝꓴꓲ ꓪꓽ ꓒꓴꓽ ꓠꓬ ꓮ ꓡꓲ ꓐꓯˍ ꓫꓬꓹ ꓟ ꓡꓰ ꓥꓳ꓿ ꓕꓱ ꓡꓱ ꓐꓯˍ ꓟ ꓔꓯ ꓣꓳ ꓧꓪꓸ ꓛꓲ ꓓꓴ ꓬꓰ ꓔꓯ ꓗꓪ 1 ꓬꓳ-ꓦ ꓕꓳ ꓶ 1 ꓕꓱ 9 ꓝꓲ ꓗꓪ ꓕꓱ ꓡꓱ ꓐꓯˍ ꓥ꓿ 1 ꓬꓳ-ꓦ ꓕꓳ ꓶ 1 ꓕꓱ 9 ꓝꓲ ꓖꓳ ꓡꓱ ꓥ ꓟꓲ ꓣꓳ ꓝꓴꓲ ꓣꓳ ꓬꓲꓹ ꓐ ꓠꓬ ꓬꓲ ꓠꓽ ꓦ ꓡꓱ ꓐꓳˍ ꓟ ꓐꓰ ꓙꓲ ꓫꓬꓹ ꓟ ꓥ ꓠꓬꓲ ꓬꓲ ꓡꓰ ꓣꓳ ꓝꓴꓲ ꓖꓽ ꓖꓶ ꓢꓲ ꓟꓽ ꓙꓲ ꓫꓬꓹ ꓟ ꓮꓽ ꓙꓵ ꓗꓪ ꓐꓰ ꓬꓲ ꓡꓰ ꓣꓳ ꓔꓯ ꓢꓲꓽ ꓫꓬ ꓡꓰ ꓝꓲˍ ꓥꓳ꓿ ꓕꓱ ꓗꓪ ꓮꓸ ꓫꓵ ꓥ ꓐ ꓣꓳ ꓝꓴꓲ ꓣꓳ ꓬꓰˍ ꓟ ꓕꓲ ꓟ ꓠꓬ ꓮꓸ ꓫꓵ ꓥ꓿ ꓣꓳ ꓟꓽ ꓙꓲ ꓫꓬꓹ ꓟ ꓝꓴꓲ ꓮꓽ ꓙꓵ ꓔꓯ ꓥ ꓢꓲꓽ ꓫꓬ ꓡꓰ ꓝꓲ ꓠꓹ ꓟ ꓬꓲ ꓚꓱꓹ ꓥ ꓠꓬꓲ ꓥ ꓣꓳ ꓠꓬ ꓪꓴ-ꓢ ꓔꓯ ꓬꓰˍ ꓟ ꓗꓪ ꓙꓲ-ꓢꓴ ꓔꓯ ꓬꓰˍ ꓟ ꓗꓪ ꓥ ꓠꓬ ꓣꓳ ꓛꓬꓻ ꓖꓴ ꓥꓳꓽ ꓖꓴ ꓑꓶꓸ ꓓꓴ ꓬꓰˍ ꓟ ꓗꓪ ꓣꓳ ꓠꓬ ꓕꓶꓻ ꓕꓶꓻ ꓡꓰ ꓬꓰ ꓠ ꓗꓹ ꓟ ꓔꓯ ꓕꓱ ꓡꓱ ꓡꓳꓸ ꓟꓳˍ ꓡꓳ꓿ ꓮ ꓡꓲ ꓐꓯ ꓕꓲ ꓗꓪ ꓬꓰ-ꓢꓴ ꓡꓰ ꓐꓯ ꓔ ꓟ ꓠꓴ ꓪꓽ ꓠꓬ ꓥ ꓠꓴ ꓪꓽ ꓔꓯ ꓛꓰꓻ ꓡ ꓢꓴ ꓔꓯ 70 ꓧꓪ ꓟ ꓥ꓾ 70 ꓧꓪ 70 ꓧꓪ ꓟ 70 ꓧꓪ ꓟꓲ ꓖꓽ ꓖꓶ ꓐꓯ ꓟ ꓐꓯ ꓟ ꓕꓲ ꓟ ꓠꓯꓸ ꓗꓪ ꓔꓱꓹ ꓠꓬꓲ ꓡꓯ꓿ ꓠꓴ ꓪꓽ ꓠꓬ ꓮ ꓕꓯ ꓕꓯ ꓖꓽ ꓖꓶ ꓐꓯ ꓟ ꓡꓰ ꓐꓰ ꓖꓽ ꓖꓶ ꓟ ꓕꓲ ꓟ ꓠꓯꓸ ꓗꓪ ꓮ ꓡꓲ ꓖꓶ ꓬꓰ ꓬꓲ ꓡ ꓢꓴ ꓠꓬ ꓙꓳ ꓠ ꓗꓹ ꓥꓳ꓿ ꓖꓳ ꓕꓲ ꓟ ꓡꓰ ꓐꓰ ꓣꓳ ꓠꓬ ꓮ ꓕꓯ ꓕꓯ ꓟ ꓠ ꓠ ꓕꓱ ꓡꓱ ꓣꓳ ꓬꓲ ꓙꓲ ꓙꓳ ꓟ ꓔꓯ ꓟꓳꓸ ꓣꓳ ꓟ ꓠ ꓠ ꓓꓴ ꓙꓽ ꓠꓬꓲ ꓢꓲ ꓕꓱ ꓡꓱ ꓬꓲ ꓪ ꓡꓰ ꓝꓲ ꓠ ꓗꓹ ꓡꓳ ꓐꓯ ꓟ ꓔꓯ ꓣꓳ ꓕꓱ ꓡꓱ ꓧꓪꓸ ꓛꓲ ꓓꓴ ꓥ ꓐꓷ꓿ ꓖꓳ ꓡꓱ ꓠꓬꓲ ꓥ ꓣꓳ ꓠꓬꓲ ꓠꓬꓲ ꓣꓳ ꓢꓷꓸ ꓢꓷꓸ ꓛꓬ ꓗꓷ ꓟ ꓟꓲ ꓥ ꓠꓬ ꓟꓽ ꓢꓷꓸ ꓢꓷꓸ ꓛꓬ ꓗꓷ ꓟ ꓟꓬ ꓒꓴ ꓒꓴ ꓛꓬ ꓥ ꓢꓷꓸ ꓢꓷꓸ ꓛꓬ ꓗꓷ ꓟ ꓟꓬ ꓒꓴ ꓒꓴ ꓛꓬ ꓗꓷ ꓟ ꓥ ꓠꓬ ꓟꓽ ꓢꓷꓸ ꓢꓷꓸ ꓛꓬ ꓗꓷ ꓟ ꓕꓱ ꓠꓬꓲ ꓫꓵꓽ ꓟ ꓠꓯꓸ ꓗꓪ ꓔꓱꓹ ꓠꓬꓲ ꓕꓯ ꓥ ꓟꓲ ꓥ ꓪꓴ-ꓢ ꓔꓯ ꓛꓬ ꓗꓷ ꓟ ꓟꓲ ꓙꓳ ꓥꓳ꓿ ꓥ ꓠꓬ ꓬꓲꓼ ꓤ ꓠꓬꓲ ꓤ ꓔꓯ ꓛꓬ ꓗꓷ ꓟ ꓟꓲ ꓙꓳ ꓥꓳ꓿ ꓥ ꓪꓴ-ꓢ ꓔꓯ ꓛꓬ ꓗꓷ ꓟ ꓟꓲ ꓣꓳ ꓛꓬ ꓒꓴ ꓥ꓿ ꓥ ꓠꓬ ꓬꓲꓼ ꓤ ꓠꓬꓲ ꓤ ꓔꓯ ꓛꓬ ꓗꓷ ꓟ ꓥ ꓟꓲ ꓪꓴ-ꓢ ꓔꓯ ꓛꓬ ꓟ ꓛꓬ ꓒꓴ ꓔꓲ ꓥ ꓠꓬꓲ ꓣꓳ ꓠꓬ ꓕꓱ ꓡꓱ ꓫꓵꓽ ꓗꓪ ꓣꓳ ꓟꓽ ꓬꓲ ꓛꓬ ꓪ ꓡꓰ ꓠꓹ ꓟ ꓬꓲ ꓛꓬ ꓡꓰ ꓟ ꓙꓳ ꓐꓯ ꓥ ꓣꓳ ꓕꓱ ꓡꓱ ꓓꓴꓽ ꓙ ꓡꓰ ꓠ ꓗꓹ ꓟ ꓔꓯ ꓣꓳ ꓕꓱ ꓡꓱ ꓧꓪꓸ ꓛꓲ ꓓꓴ ꓬꓰ ꓡꓯ꓿ ꓝꓮꓲ ꓕꓲ ꓗꓪ ꓮ ꓟ ꓕꓲ ꓘꓶꓽ ꓐꓯ ꓢꓲ ꓠꓽ ꓓꓴ ꓥꓳ ꓥ꓿ ꓬꓲꓻ ꓙꓬ ꓡꓳ ꓕꓲ ꓟ ꓣꓳ ꓖꓽ ꓟꓽ ꓓꓰ ꓗꓪ ꓔꓬ ꓢꓴ ꓠꓬ ꓢꓷꓸ ꓥꓳ ꓥ꓿ ꓟꓴ ꓡ ꓬꓲꓻ ꓙꓬ ꓕꓲ ꓟ ꓕꓲ ꓖ ꓕꓲ ꓧꓪ ꓕꓲ ꓖ ꓕꓲ ꓔꓴ ꓗꓪ ꓬꓲꓻ ꓝꓲꓸ ꓕꓲ ꓟ ꓗꓪ ꓔꓱꓹ ꓠꓬ ꓬꓲꓻ ꓝꓲꓸ ꓗꓪ ꓛꓲ ꓡ ꓕꓯ ꓥ ꓥ꓿ ꓬꓲꓻ ꓝꓲꓸ ꓟ ꓠꓬ ꓮ ꓡꓲ ꓖꓶ ꓕꓲ ꓟꓳꓻ ꓕꓲ ꓡꓰ ꓠꓬ ꓟꓽ ꓖꓬ ꓥ꓿ ꓕꓲ ꓡꓰ ꓕꓲ ꓡꓰ ꓕꓲ ꓖꓬ ꓫꓵꓽ ꓥ ꓥ ꓕꓲ ꓡꓰ ꓕꓲ ꓡꓰ ꓕꓲ ꓡꓰ ꓦ ꓡ ꓦ ꓡ ꓦ ꓡ꓿ ꓖꓳ ꓡꓱ ꓖꓶ ꓬꓲꓻ ꓝꓲꓸ ꓬꓲ ꓓꓽ ꓟ ꓮꓸ ꓙꓵ ꓥ ꓠꓬ ꓮꓸ ꓙꓵ ꓮꓽ ꓟꓬꓹ ꓗꓪ ꓙꓳ ꓕꓯ ꓮꓽ ꓟꓬꓹ ꓬꓲ ꓓꓽ ꓟ ꓗꓪ ꓕꓲ ꓡꓱ ꓬꓲꓻ ꓝꓲꓸ ꓕꓲ ꓟ ꓙꓳ ꓕꓯ ꓠꓬ ꓬꓲ ꓐꓽ ꓗꓪ ꓚꓳ ꓡꓳꓸ ꓟꓳ ꓠꓬꓲ ꓠꓬ ꓮꓽ ꓘꓶꓸ ꓕꓲ ꓡꓰ ꓕꓲ ꓡꓰ ꓕꓲ ꓡꓰ ꓮꓽ ꓘꓶꓸ ꓟ ꓟꓽ ꓟꓳꓻ ꓐꓷ ꓖꓶ ꓣꓳ ꓮꓽ ꓢꓲ ꓢꓲ ꓣꓳ ꓖꓳ ꓪ ꓬꓲꓻ ꓙꓬ ꓬꓲꓻ ꓝꓲꓸ ꓟ ꓗꓪ ꓕꓲ ꓡꓱ ꓣꓳ ꓢ ꓙꓰ ꓥ ꓠꓬ ꓬꓲꓻ ꓡꓯꓼ ꓖꓳ ꓙꓰ ꓕꓯ ꓠꓬ ꓥ ꓕꓲ ꓗ ꓕꓲ ꓧꓪ ꓠꓬ ꓣꓳ ꓮ ꓡꓲ ꓐꓯ ꓓꓴ ꓥ ꓣꓳ ꓖꓳ ꓗꓪ ꓙꓳ ꓙꓳ ꓮ ꓡꓲ ꓗꓷ ꓡ ꓥ ꓣꓳ ꓮ ꓘꓶ ꓐꓯ ꓠꓲꓹ ꓫꓵˍ ꓟ ꓠꓬ ꓢ ꓟꓽ ꓗꓴꓸ ꓢꓴ ꓠꓬ ꓖꓳ ꓕꓽ ꓙꓬ ꓠꓴ ꓫꓵꓻ ꓥꓳ ꓥ꓿ ꓖꓳ ꓡꓱ ꓖꓶ ꓣꓳ ꓮ ꓔꓲ ꓔꓲ ꓬꓲꓻ ꓡꓯꓼ ꓖꓳ ꓗꓴ ꓢ ꓗꓴ ꓐꓯ ꓥ ꓬꓲꓻ ꓝꓲꓸ ꓖꓳ ꓟ ꓗꓪ ꓕꓲ ꓡꓰ ꓢ ꓒꓴꓽ ꓗꓹ ꓕꓯ ꓠꓬ ꓮꓽ ꓘꓶꓸ ꓗꓹ ꓛꓲ ꓮꓸ ꓫꓵ ꓐꓶꓸ ꓓꓴ ꓟ ꓕꓲ ꓧꓪ ꓠꓬ ꓕꓲ ꓡꓰ ꓓꓯ ꓡ ꓮ ꓐꓹ ꓕꓲ ꓧꓪ ꓕꓲ ꓡꓰ ꓬꓯꓼ ꓥ ꓕꓲ ꓧꓪ ꓓꓯ ꓡ ꓥ ꓠꓯ ꓕꓲ ꓡꓰ ꓦ ꓡ ꓦ ꓡ ꓦ ꓡ ꓕꓲ ꓡꓰ ꓤ ꓠꓱ ꓕꓯ ꓠꓬ ꓕꓲ ꓡꓰ ꓮꓽ ꓘꓶꓸ ꓢ ꓗꓹ ꓛꓲ ꓟ ꓔꓯ ꓢ ꓒꓴ ꓗꓹ ꓛꓲ ꓫꓵ ꓕꓲ ꓡꓱ ꓦꓬꓼ ꓠꓬꓲ ꓗꓳ ꓪ ꓥ꓿ ꓖꓳ ꓠꓬꓲ ꓕꓲ ꓗꓪ ꓐꓯ ꓠꓲꓹ ꓫꓵˍ ꓟ ꓕꓲ ꓟ ꓔꓯ ꓟꓳꓸ ꓐꓯ ꓠꓲꓹ ꓫꓵˍ ꓟ ꓠꓬ ꓠꓬꓲ ꓣꓳ ꓪꓴ-ꓢ ꓤ ꓠꓱ ꓐꓴ ꓥ ꓟꓲ ꓠꓯ ꓕꓲ ꓗꓪ ꓢꓯꓸ ꓕꓯ ꓕꓯ ꓥ ꓠꓬ ꓙꓵꓻ ꓠꓲꓹ ꓚꓱꓹ ꓗꓪ ꓣꓳ ꓢꓯꓸ ꓔꓬ ꓟ ꓦꓬꓼ ꓠꓬꓲ ꓗꓪ ꓥ ꓟꓲ ꓮ ꓡꓲ ꓥ ꓟꓲ ꓕꓲ ꓙꓶꓻ ꓠꓬ ꓟꓽ ꓥ꓿ ꓓꓯ ꓓꓯ ꓬꓯꓼ ꓬꓯꓼ ꓕꓱ ꓡꓱ ꓗꓹ ꓥꓳ ꓥ꓿ ꓦ ꓡ ꓦ ꓡ ꓢ ꓟ ꓝꓲˍ ꓟꓲ ꓙꓳ ꓥ ꓠꓬ ꓥ ꓫꓸ ꓟ ꓦꓬꓼ ꓠꓬꓲ ꓥ ꓠꓬ ꓗꓹ ꓫꓸ ꓟ ꓦꓬꓼ ꓠꓬꓲ ꓥ ꓠꓬ ꓠꓲꓹ ꓠꓹ ꓟꓯꓻ ꓠꓹ ꓟ ꓦꓬꓼ ꓠꓬꓲ ꓕꓱ ꓡꓱ ꓙꓳˍ ꓥ꓿ ꓖꓳ ꓠꓲ ꓕꓱ ꓟ ꓕꓱ ꓡꓱ ꓙꓲ ꓟ ꓕꓱ ꓡꓱ ꓗꓹ ꓟ ꓦꓬꓼ ꓠꓬꓲ ꓮꓽ ꓙꓵ ꓠꓯꓸ ꓗꓪ ꓥ ꓟꓲ ꓮ ꓡꓲ ꓥ ꓟꓲ ꓥ ꓣꓳ ꓕꓲ ꓡꓲ ꓐꓰ ꓗꓪ ꓥ ꓟꓲ ꓥ ꓮ ꓡꓲ ꓐꓯ ꓠꓬ ꓥ ꓙꓵꓻ ꓠꓲꓹ ꓗꓪ ꓕꓶꓻ ꓕꓶꓻ ꓡꓰ ꓢꓯꓸ ꓔ ꓐ ꓡ ꓥ ꓠꓬ ꓮꓽ ꓟꓴ ꓗꓪ ꓛꓲ ꓔꓯ ꓥ ꓟꓲ ꓙꓵꓻ ꓠꓲꓹ ꓗꓪ ꓕꓶꓻ ꓕꓶꓻ ꓡꓰ ꓦꓰꓼ ꓔ ꓐ ꓡ꓿ ꓕꓱ ꓡꓱ ꓦꓰꓼ ꓔ ꓐ ꓡ ꓠꓹ ꓟ ꓠꓬ ꓣꓳ ꓮꓸ ꓫꓵ ꓣꓱꓽ ꓬꓰ ꓡ ꓕꓱ ꓗꓪ ꓟꓴꓽ ꓗꓪ ꓕꓳ ꓶ 37 ꓕꓱ ꓟ 5 ꓝꓲꓸ ꓗꓪ ꓕꓱ ꓡꓱ ꓐꓯ ꓔ ꓥ꓿ ꓟꓴꓽ ꓗꓪ 37 ꓕꓱ 5 ꓝꓲꓸ ꓠꓴ ꓚꓱꓹ ꓬꓲꓻ ꓧꓳꓽ ꓧꓪ ꓔꓯ ꓡꓯꓼ ꓙꓱ ꓢꓲ ꓬꓲ ꓔꓯ ꓦ ꓡꓱ ꓥ꓿ ꓖꓳ ꓡꓱ ꓠꓬ ꓬꓲ ꓡꓰ ꓒꓬꓱꓼ ꓡ ꓝꓲˍ ꓥꓳ ꓥ ꓪ ꓥ꓿ ꓖꓳ ꓡꓱ ꓠꓬꓲ ꓣꓳ ꓕꓱ ꓡꓱ ꓣꓳ ꓜꓶꓻ ꓦꓬꓼ ꓠꓬꓲ ꓔꓯ ꓬꓯꓼ ꓬꓯꓼ ꓕꓱ ꓡꓱ ꓗꓹ ꓟ ꓗꓪ ꓣꓳ ꓢꓯꓸ ꓔꓬ ꓔꓯ ꓣꓳ ꓚꓱꓹ ꓮꓽ ꓙꓵ ꓔꓯ ꓬꓲꓻ ꓧꓳꓽ ꓧꓪ ꓔꓯ ꓡꓯꓼ ꓙꓱ ꓔ ꓐ ꓠꓬ ꓥ ꓠꓬ ꓙꓲ-ꓢꓴ ꓔꓯ ꓣꓳ ꓟꓬ ꓔꓱꓹ ꓡꓳꓸ ꓔ ꓐ ꓠꓬ ꓕꓱ ꓟ ꓮꓽ ꓙꓵ ꓗꓪ ꓣꓳ ꓥ ꓕꓱ ꓡꓱ ꓧꓪꓸ ꓡꓰ ꓐ ꓡ ꓥꓳ꓿ ꓡꓳꓹ ꓬꓲ ꓗꓪ ꓛꓲ ꓫꓱꓽ ꓐ ꓡ ꓥꓳ ꓐꓯ ꓓꓴ ꓟ ꓕꓲ ꓘꓶ ꓕꓱ ꓟ ꓠꓬ ꓕꓱ ꓫꓵ ꓗꓪ ꓕꓲ ꓘꓶ ꓝꓮꓲ ꓕꓲ ꓒꓳꓹ ꓗꓪ ꓠꓬ ꓣꓳ ꓕꓱ ꓡꓱ ꓓꓯ ꓓꓯ ꓬꓯꓼ ꓬꓯꓼ ꓦꓬꓼ ꓠꓬꓲ ꓗꓳꓸ ꓟ ꓠꓬꓲ ꓗꓳꓸ ꓚ ꓗꓪ ꓥ ꓟꓯꓼ ꓥ ꓠꓬ ꓕꓲ ꓖ ꓕꓲ ꓖ ꓕꓲ ꓕꓳ ꓗꓪ ꓥ ꓠꓬ ꓠꓴ ꓬꓰ ꓪꓴ-ꓢ ꓤ ꓠꓴ ꓒꓬꓱꓼ ꓡ ꓟ ꓗꓪ ꓐꓰ ꓗꓪ ꓥ ꓢꓲ ꓒꓽ ꓟꓽ ꓬꓲ ꓔ ꓐꓳ ꓢꓯꓸ ꓔꓬ ꓟ ꓦꓬꓼ ꓠꓬꓲ ꓮꓽ ꓙꓵ ꓗꓪ ꓠꓴ ꓔꓯ ꓜꓻ ꓠꓬꓲ ꓢꓴ ꓠꓴ ꓔꓯ ꓫꓵꓽ ꓠꓬꓲ ꓢꓴ ꓕꓲ ꓣꓳ ꓙꓳˍ ꓥ꓿ ꓥ ꓖꓳ ꓟ ꓗꓪ ꓖꓳ ꓕꓲ ꓣꓳ ꓠꓬ ꓠꓴ ꓔꓯ ꓮ ꓡꓲ ꓕꓲ ꓔꓳꓸ ꓗꓪ ꓜꓻ ꓠꓬꓲ ꓠꓹ ꓟ ꓮ ꓡꓲ ꓕꓲ ꓔꓳꓸ ꓗꓪ ꓫꓵꓽ ꓠꓬꓲ ꓠꓹ ꓟ ꓥ ꓠꓬ ꓠꓴ ꓮ ꓟꓴ ꓟꓴ ꓗꓪ ꓥ ꓠꓬ ꓗꓹ ꓛꓲ ꓟ ꓝꓲ ꓗꓪ ꓔꓬ ꓐꓷ ꓕꓲ ꓠꓬ ꓠꓴ ꓔꓯ ꓖꓪ ꓠꓴ ꓖꓳ ꓕꓲ ꓝꓲ ꓗꓪ ꓠꓴ ꓘꓳ ꓣꓴ ꓟꓶ ꓔꓬ ꓟ ꓠꓴ ꓔꓯ ꓟꓲ ꓓꓳꓽ ꓬꓲ ꓫꓵꓽ ꓙꓲ ꓗꓪ ꓐꓯ ꓫꓵꓽ ꓠꓬꓲ ꓡ ꓥꓳ꓿ ꓥ ꓠꓬ ꓫꓸ ꓙꓵ ꓟꓶ ꓙꓲ ꓟ ꓠꓲꓹ ꓫꓸ ꓟꓬ ꓫꓸ ꓟ ꓠꓲꓹ ꓠꓹ ꓟ ꓠꓹ ꓟ ꓦꓬꓼ ꓠꓬꓲ ꓗꓪ ꓣꓱꓽ ꓟ ꓕꓲ ꓙꓲ ꓗꓪ ꓔꓬ ꓐꓷ ꓕꓲ ꓠꓬ ꓖꓳ ꓗꓪ ꓐꓰ ꓠꓴ ꓠꓲꓹ ꓟ ꓙꓬ ꓡꓰ ꓓꓴ ꓮꓸ ꓫꓵ ꓙꓳ ꓡ ꓖꓳ ꓟ ꓔꓯ ꓣꓴ ꓢꓲ ꓠꓴ ꓔꓯ ꓫꓵꓽ ꓠꓬꓲ ꓡ ꓥꓳ꓿ ꓖꓳ ꓠꓬꓲ ꓠꓲ ꓗꓪ ꓠꓲꓽ ꓪ ꓔꓲ ꓢ-ꓓꓯ ꓠꓬ ꓕꓲ ꓣꓳ ꓔꓯ ꓖꓴ ꓓꓴꓽ ꓡꓰ ꓠꓹ ꓟ ꓡꓽ ꓢꓯꓸ ꓡꓰ ꓐꓰ ꓟꓶ ꓢꓲ ꓧꓪ ꓚꓴ ꓔꓬ ꓡꓳ ꓐꓯˍ꓿ ꓖꓳ ꓠꓬꓲ ꓡꓽ ꓢꓯꓸ ꓡꓰ ꓐꓰ ꓟꓶ ꓢꓲ ꓧꓪ ꓚꓴ ꓔꓬ ꓡꓳ ꓐꓯˍ ꓟ ꓕꓱ ꓕꓲ ꓘꓶꓽ ꓠꓬ ꓕꓳ ꓐꓯˍ ꓟ ꓟꓽ ꓥ ꓥ꓿ ꓡꓽ ꓢꓯꓸ ꓡꓰ ꓐꓰ ꓟꓶ ꓢꓲ ꓧꓪ ꓚꓴ ꓔꓬ ꓡꓳ ꓐꓯˍ ꓟ ꓕꓱ ꓟ ꓠꓬ ꓡꓽ ꓢꓯꓸ ꓢꓯꓼ ꓔꓯ ꓑ ꓙꓽ ꓡꓰ ꓔꓯ ꓥ ꓙꓳ ꓡꓰ ꓢꓴ ꓥ ꓠꓬ ꓦꓲ ꓡꓰ ꓔꓬ ꓢꓴ ꓙꓳˍ ꓥ꓿ ꓖꓳ ꓠꓬꓲ ꓢꓯꓼ ꓡꓽ ꓢꓯꓸ ꓢꓯꓼ ꓔꓯ ꓑ ꓙꓽ ꓡꓰ ꓣꓳ ꓡꓰ ꓔꓬ ꓢꓴ ꓦꓲ ꓡꓰ ꓔꓬ ꓢꓴ ꓥ꓿ ꓕꓱ ꓟ ꓔꓯ ꓬꓲ ꓟꓳꓼ ꓡꓰ ꓕꓯ ꓖꓳ ꓟ ꓠꓬ ꓮ ꓡꓲ ꓗꓷ ꓬꓲ ꓠꓲ ꓜꓻ ꓠꓬꓲ ꓫꓵꓽ ꓠꓬꓲ ꓬꓲ ꓠꓲ ꓜꓻ ꓠꓬꓲ ꓟꓳꓼ ꓡꓰ ꓢꓴ ꓕꓱ ꓡꓱ ꓗꓷ ꓡꓰ ꓫꓵ꓿ ꓖꓳ ꓠꓬꓲ ꓕꓱ ꓡꓱ ꓐꓯ ꓔꓬ ꓟ ꓠꓬ ꓥ ꓠꓬꓲ ꓧꓪꓽ ꓗꓴ ꓕꓲ ꓒꓳꓹ ꓗꓪ ꓟꓬ ꓢꓶꓽ ꓧꓪ ꓕꓲ ꓘꓴ ꓕꓲ ꓘꓴ ꓠꓸ ꓒꓳꓹ ꓗꓪ ꓐꓯ ꓐꓯ ꓔꓬ ꓟ ꓥ꓿ ꓦ ꓕꓲ ꓒꓳꓹ ꓗꓪ ꓟꓬ ꓢꓶꓽ ꓠꓸ ꓒꓳꓹ ꓕꓲ ꓒꓳꓹ ꓗꓪ ꓙꓳ ꓓꓴ ꓑ ꓙꓽ ꓟꓶ ꓠ ꓗꓹ ꓡꓳ ꓫꓵꓽ ꓔꓯ ꓐꓯ ꓔꓬ ꓫꓵꓽ ꓥꓳ꓿ ꓖꓳ ꓡꓱ ꓠꓬꓲ ꓙꓲ-ꓢꓴ ꓠꓯꓸꓼ ꓗꓪ ꓕꓶꓻ ꓕꓶˍ ꓡꓰ ꓟꓬ ꓔꓲ ꓡꓳ ꓞꓲ ꓢꓯꓸ ꓔꓬ ꓥꓳ ꓐꓯ ꓠꓬꓲ ꓣꓳ ꓚꓳ ꓡꓳ ꓚꓳ ꓫꓵ ꓗꓪ ꓮ ꓡꓲ ꓫꓵꓽ ꓙꓳˍ ꓟꓲ ꓥ ꓠꓬ ꓡꓽ ꓢꓯꓹ ꓟꓶ ꓢꓯꓼ ꓙꓳˍ ꓡꓽ ꓛꓴ ꓑꓳ ꓢꓯꓼ ꓙꓳˍ ꓥ꓿ ꓮ ꓡꓲ ꓫꓵꓽ ꓙꓳˍ ꓟꓲ ꓣꓳ ꓙꓳ ꓓꓴ ꓙꓳˍ ꓦꓲ ꓓꓴ ꓙꓳˍ ꓟꓽ ꓙꓳ꓿ ꓢꓲ ꓒꓽ ꓔꓯ ꓟꓬ ꓓꓳ ꓔꓶ ꓔꓯ ꓣꓳ ꓠꓬ ꓠꓲꓹ ꓪꓴꓽ ꓪꓴꓽ ꓡꓰ ꓙ ꓫꓱˍ ꓥꓳ꓿ ꓕꓱ ꓗꓪ ꓣꓳ ꓜꓻ ꓟꓳ ꓓꓴ ꓕꓲ ꓫꓵꓽ ꓙꓳˍ꓿ ꓕꓲ ꓖ ꓕꓲ ꓧꓪ ꓣꓳ ꓜꓻ ꓠꓬꓲ ꓓꓴ ꓬꓲ ꓫꓵꓹ ꓙꓵꓽ ꓔꓳꓹ ꓜꓳꓽ ꓡ ꓕꓯ ꓣꓳ ꓕꓲ ꓖ ꓕꓲ ꓧꓪ ꓮ ꓡꓲ ꓐꓯ ꓓꓴ ꓥ ꓠꓻ ꓪꓴꓽˍ ꓟ ꓵꓽ ꓠꓴˍ ꓟ ꓥ ꓠꓲ ꓵꓽ ꓠꓴˍ ꓟ ꓠꓬ ꓣꓳ ꓜꓻ ꓠꓬꓲ ꓓꓴ ꓔꓳꓹ ꓜꓳꓽ ꓟꓶˍ ꓟ ꓜꓻ ꓠꓬꓲ ꓓꓴ ꓬꓲ ꓫꓵꓽ ꓟ ꓔꓯ ꓵꓽ ꓠꓴ ꓬꓰˍ ꓟ ꓟꓽ ꓥ꓿ ꓠꓬꓲ ꓟꓴꓽ ꓗꓪ ꓗꓪ ꓟꓽ ꓐꓹ ꓐ ꓪꓴ-ꓢ ꓔꓯ ꓵꓽ ꓠꓴ ꓬꓰˍ ꓟ ꓗꓷ ꓡꓰ ꓥ꓿ ꓖꓳ ꓠꓬꓲ ꓕꓱ ꓗꓪ ꓬ-ꓗꓴ ꓔꓳ ꓶ ꓕꓲ ꓕꓱ ꓪꓴꓸ ꓗꓪ ꓵ ꓡꓰ ꓥ꓿ ꓬ-ꓗꓴ ꓔꓳ ꓶ ꓕꓲ ꓕꓱ 13 ꓝꓲ ꓗꓪ ꓐꓰ ꓵ ꓠꓲ ꓥ꓿ ꓕꓱ ꓗꓪ ꓡꓰ ꓐꓯ ꓔ ꓐꓯ ꓔ ꓠꓬ ꓮ ꓟ ꓥ ꓟꓲ ꓫꓵꓽ ꓠꓬꓲˍ ꓟ ꓔꓳꓹ ꓜꓳꓽˍ ꓕꓯ ꓥꓪ ꓔꓯ ꓠꓽ ꓪꓴ-ꓢ ꓡꓰ ꓫꓵꓽ ꓠꓬꓲ ꓡꓺꓳ ꓕꓽ ꓐꓯ ꓥ꓿ ꓝꓮꓲ ꓮ ꓡꓲꓳ ꓐꓯ ꓠꓬ ꓥꓶˍ ꓟ ꓡꓰ ꓪꓴ-ꓢ ꓔꓯ ꓫꓵꓽ ꓠꓬꓲ ꓟꓽ ꓐ ꓡ ꓥ꓿ ꓥꓶˍ ꓟ ꓕꓱ ꓟ ꓡꓰ ꓪꓴ-ꓢ ꓔꓯ ꓜꓻ ꓠꓬꓲ ꓟꓽ ꓐ ꓡ ꓐꓯ ꓫꓵꓽ ꓥꓳ ꓥ꓿ ꓝꓮꓲ ꓡꓰ ꓟꓽ ꓞꓲ ꓥ꓿ ꓝꓮꓲ ꓪꓴ-ꓢ ꓬꓲ ꓚꓲ ꓛꓬ ꓥ ꓟꓲ ꓥꓶˍ ꓟ ꓕꓱ ꓟ ꓡꓰ ꓣꓱꓽ ꓢꓲ ꓠꓬꓲ ꓮꓽ ꓟ ꓔꓯˍ ꓟꓲ ꓟꓽ ꓫꓵꓽ ꓠꓬꓲ꓿ ꓚꓳ ꓒꓶꓸ ꓣꓱꓽ ꓤ ꓙꓬ ꓥꓳ꓿ ꓖꓳ ꓡꓱ ꓥ ꓟꓲ ꓡ ꓞꓳ ꓔꓲ ꓪꓴꓸ ꓔꓯ ꓬꓲ ꓚꓲ ꓛꓬ ꓦꓯꓸ ꓠꓲꓹ ꓙꓲˍ ꓟ ꓡꓰ ꓖꓳ ꓔꓯ ꓙꓰ ꓢꓲ ꓠꓸ ꓟꓶ ꓡꓰ ꓕꓯ ꓫꓵꓽ ꓠꓬꓲˍ ꓟ ꓟꓶˍ ꓟ ꓥ ꓡꓳ꓿ ꓖꓳ ꓡꓱ ꓠꓬꓲ ꓣꓳ ꓔꓯ ꓜꓻ ꓠꓬꓲ ꓫꓵꓽ ꓠꓬꓲˍ ꓟ ꓔꓳꓹ ꓜꓳꓽ ꓘꓳ ꓣꓴ ꓟꓶˍ ꓟ ꓕꓱ ꓟ ꓠꓬ ꓮꓸ ꓫꓵ ꓥ ꓡ꓿ ꓣꓳ ꓦꓯꓸ ꓠꓲꓹ ꓙꓲˍ ꓟ ꓗꓪ ꓐꓰ ꓥ꓿ ꓦꓯꓸ ꓠꓲꓹ ꓙꓲˍ ꓟ ꓗꓪ ꓙꓳ ꓣꓳ ꓔꓯ ꓪꓴꓻ ꓡꓰˍ ꓟ ꓗꓪ ꓙꓳ ꓕꓱ ꓡꓱ ꓠꓸ ꓟꓶˍ ꓟ ꓥ ꓐꓷ꓿ ꓕꓱ ꓗꓪ ꓝꓸ ꓢꓲ ꓠꓬꓲ ꓖꓳ ꓡꓱ ꓢꓲ ꓦꓯꓸ ꓠꓲꓹ ꓙꓲˍ ꓟ ꓶꓻ ꓡꓰ ꓠꓬ ꓥ ꓝꓴꓲ ꓦꓵꓻ ꓓꓳ ꓡ ꓡꓳ꓿ ꓝꓴꓲ ꓪꓴꓽ ꓓꓰ ꓡꓰ ꓠꓬ ꓫꓵꓻˍ ꓟ ꓦꓵꓻ ꓓꓳ ꓡ ꓡꓳ꓿ ꓠꓲꓹ ꓠꓴˍ ꓟ ꓥꓪ ꓬꓲꓼ ꓥꓪ ꓠꓬꓲ ꓐꓴꓳ꓾ ꓢꓴ ꓡꓰ ꓠꓴ ꓪꓽ ꓔꓯ ꓕꓽ ꓗꓷ ꓟꓶ ꓡꓰ ꓝꓲ ꓥ꓿ ꓖꓳ ꓡꓱ ꓠꓬꓲ ꓣꓳ ꓓꓽ ꓗ ꓕꓲ ꓧꓪꓹ ꓜꓻ ꓠꓬꓲ ꓫꓵꓽ ꓠꓬꓲˍ ꓟ ꓥ ꓠꓬ ꓣꓳ ꓜꓲꓽ ꓟꓽ ꓘꓴ ꓗꓪ ꓛꓲ ꓜꓻ ꓠꓬꓲ ꓓꓴ ꓔꓳꓹ ꓜꓳꓽˍ ꓕꓯ ꓥ ꓣꓳ ꓠꓬ ꓪꓴ-ꓢ ꓔꓯ ꓓꓰꓺ ꓓꓴ ꓟꓽ ꓥ ꓐꓷ ꓐꓯˍ ꓟ ꓔꓯ ꓣꓳ ꓔꓯ ꓕꓱ ꓗꓪ ꓧꓪꓸ ꓛꓲ ꓓꓴ ꓕꓱ ꓡꓱ ꓟꓳꓸ ꓖꓶ ꓡ ꓡꓳ꓿ ꓕꓱ ꓗꓪ ꓕꓲ ꓒꓲ-ꓕꓴ ꓕꓲ ꓕꓱ ꓟ ꓫꓵꓽ ꓝꓲ ꓗꓪ ꓣꓱꓽ ꓢ ꓠꓲꓹ ꓥ꓿ 1 ꓒꓲ-ꓕꓴ 1 ꓕꓱ 7 ꓝꓲ ꓠꓴ-ꓪ ꓙꓵꓻ ꓠꓲꓹ ꓔꓯ ꓜꓻ ꓠꓬꓲˍ 마 ꓕꓱ 마 ꓠꓬ ꓮꓸ ꓔꓳ ꓗꓪ ꓚꓵ ꓔ 마 ꓐꓬ ꓡꓰ ꓓꓻˍ 마 ꓫꓵꓻ ꓢꓶꓸ ꓟꓽ ꓞꓲ ꓒꓵꓽˍ 마 ꓒꓬꓱꓼ ꓡ ꓢꓲ ꓬꓰ-ꓢꓴ ꓙꓲ-ꓢꓴ ꓟꓴ ꓖꓶ ꓡ ꓕꓯ ꓫꓱꓸ ꓖꓶ ꓓꓴˍ ꓐꓰ ꓐꓱ ꓡꓱ ꓡꓱˍ 마 ꓐꓰ ꓟꓲ ꓓꓳꓽ ꓒꓬꓱꓼ ꓡ ꓠꓹ 마 ꓥ ꓡꓳ꓿ ꓖꓳ ꓡꓱ ꓠꓬꓲ ꓣꓳ ꓔꓯ ꓣꓳ ꓙꓵꓻ ꓠꓲꓹ ꓔꓯ ꓣꓳ ꓢꓯꓸ ꓔꓲ ꓦ ꓟ ꓦꓬꓼ ꓠꓬꓲ ꓗꓪ ꓣꓳ ꓙꓵꓻ ꓠꓲꓹ ꓔꓯ ꓕꓲ ꓧꓹ ꓕꓲ ꓧꓪꓹ ꓕꓲ ꓫꓵꓽ ꓫꓵꓽ ꓗꓪ ꓐꓰ ꓜꓻ ꓠꓬꓲˍ 마 ꓘꓳ ꓣꓴ ꓟꓶˍ ꓕꓯ ꓕꓱ ꓟ ꓠꓬ ꓮꓸ ꓫꓵ ꓑꓶꓸ ꓓꓴ ꓥ ꓐꓷˍ ꓥ ꓐꓯ ꓠꓬ ꓥ ꓣꓳ ꓙꓵꓻ ꓠꓲꓹ ꓔꓯ ꓪ ꓜꓲ ꓒꓴˍ ꓟ ꓒꓬꓱꓼ ꓡ ꓢꓲ ꓠꓬꓲ ꓢ ꓖꓪ ꓥ ꓡꓯ ꓪꓴ-ꓢ ꓟꓲꓽ ꓙꓬ ꓗꓪ ꓥ ꓠꓬ ꓙꓲ-ꓢꓴ ꓟꓲꓽ ꓙꓬ ꓗꓪ ꓥ ꓫꓱꓸ ꓖꓶ ꓓꓴ ꓟꓶ ꓠꓹ ꓟ ꓥ ꓠꓬ ꓟꓲ ꓓꓳꓽ ꓟꓶ ꓠꓹ ꓟ ꓥ ꓟ ꓔꓯ ꓕꓲ ꓣꓳ ꓡꓳꓸ ꓟꓳˍ ꓡꓳ꓿ ꓖꓳ ꓡꓱ ꓠꓬꓲ ꓥ ꓣꓳ ꓬꓰ-ꓢꓴ ꓔꓯ ꓬꓰˍ ꓟ ꓢꓲ ꓒꓽ ꓐꓰ ꓬꓰˍ ꓟ ꓗꓪ ꓥ ꓠꓬ ꓪꓴ-ꓢ ꓟꓲꓽ ꓙꓬ ꓗꓪ ꓥꓳ ꓛꓬꓻ ꓣꓱꓽ ꓥꓳ ꓡꓱ ꓫꓵꓽ ꓗꓪ ꓙꓳ ꓣꓳ ꓠꓬ ꓥ ꓛꓬꓻ ꓣꓱꓽ ꓥꓳ ꓬꓰˍ ꓟ ꓗꓪ ꓣꓳ ꓠꓬ ꓟꓲꓽ ꓕꓱ ꓟ ꓔꓯ ꓬꓰ ꓐ ꓡ ꓠꓹ ꓟ ꓐꓱ ꓥ꓿ ꓕꓱ ꓗꓪ ꓦꓲ-ꓐꓬꓱ-ꓕꓴ 3 ꓕꓱ 1 ꓝꓲꓸ ꓗꓪ ꓐꓰ ꓪ ꓗꓪ ꓮꓸ ꓟꓶ ꓬꓲ ꓢ ꓠꓲ ꓥ꓿ ꓦꓲ-ꓐꓬꓱ-ꓕꓴ 3 ꓕꓱ 1 ꓝꓲꓸ ꓖꓳ ꓡꓱ ꓠꓬꓲ ꓟꓴꓽ ꓗꓪ ꓗꓪ ꓐꓰ ꓘꓴˍ ꓟ ꓣꓱꓽ ꓛꓰ ꓑꓯꓹ ꓟꓶ ꓢꓴ ꓢꓲꓽ ꓫꓬ ꓟ ꓬꓲꓼ ꓤ ꓠꓬꓲ ꓤ ꓐꓴ ꓣꓳꓽ ꓣꓳ ꓔꓬ ꓟ ꓙꓲ ꓚꓱꓹ ꓗꓪ ꓟ ꓝꓲ ꓓꓴˍ ꓐꓰ ꓔꓲ ꓒ ꓓꓽ ꓟ ꓬꓰ-ꓢꓴ ꓙꓲ-ꓢꓴ ꓔꓯ ꓓꓳꓽ ꓙꓽ ꓔ꓿ ꓝꓮꓲ 4 ꓕꓱ ꓟ 4 ꓕꓱ ꓟ 14 ꓝꓲ ꓖꓳ ꓡꓱ ꓠꓬꓲ ꓣꓳꓽ ꓠꓬ ꓟꓴꓽ ꓗꓪ ꓗꓪ ꓓꓯ ꓙꓰ ꓗꓷ ꓟ ꓔꓲ ꓒ ꓓꓽ ꓟ ꓪꓴ-ꓢ ꓬꓲ ꓮ ꓐꓲ ꓬꓰ-ꓢꓴ ꓙꓳˍ ꓠꓬꓲ ꓣꓳꓽ ꓬꓲˍ ꓟ ꓙꓲ ꓚꓱꓹ ꓔꓯ ꓕꓶꓻ ꓕꓶˍ ꓡꓰ ꓣꓳ ꓔ ꓡꓯ꓿ ꓥ ꓪ ꓥ ꓠꓬꓲꓸ ꓠꓬꓲ ꓣꓳ ꓬꓰ-ꓢꓴ ꓔꓯ ꓥ ꓠꓬ ꓢꓲ ꓒꓽ ꓥꓳ ꓐꓰ ꓬꓲ ꓟ ꓬꓲ ꓐ ꓡ ꓟ ꓕꓱ ꓟ ꓬꓲ ꓠꓹ ꓟ ꓟꓬꓱꓽ ꓕꓱ ꓟ ꓬꓲ ꓐ ꓡ ꓠꓹ ꓟ ꓐꓱ ꓶ ꓠꓬ ꓥ ꓣꓳ ꓬꓰ-ꓢꓴ ꓙꓲ-ꓢꓴ ꓔꓯ ꓟꓬ ꓔꓱꓹ ꓡꓳꓸ ꓔ ꓠꓬ ꓥ ꓮꓽ ꓢꓳ ꓐꓯ ꓗꓷ ꓟ ꓡꓰ ꓐꓰ ꓣꓳ ꓛꓬꓻ ꓖꓴ ꓥꓳꓽ ꓖꓳ ꓗꓪ ꓐꓰ ꓥ ꓟꓲ ꓣꓳ ꓡꓶꓸ ꓬꓲ ꓠꓹ ꓟ ꓟꓬꓱꓽ ꓕꓱ ꓟ ꓣꓳ ꓐꓱ ꓶ ꓡꓰˍ ꓟ ꓟꓬꓱꓽ ꓕꓱ ꓟ ꓟꓽ ꓥ꓿ ꓥ ꓠꓬ ꓣꓳ ꓤ ꓠꓬꓲ ꓫꓵꓽ ꓠꓬꓲ ꓔꓳꓹ ꓜꓳꓽˍ ꓟ ꓗꓪ ꓚꓳ ꓥ ꓣꓳ ꓔꓯ ꓘꓳ ꓣꓴ ꓟꓶˍ ꓟ ꓜꓻ ꓠꓬꓲ ꓓꓴ ꓕꓱ ꓟ ꓠꓬ ꓥ ꓪꓴ-ꓢ ꓟꓽ ꓠꓲꓹ ꓒꓴ ꓐꓯˍ ꓟ ꓣꓳ ꓔꓯ ꓣꓳ ꓢꓷꓸ ꓡꓰˍ ꓕꓯ ꓥ ꓠꓬ ꓣꓳ ꓠꓬ ꓕꓱ ꓟ ꓔꓯ ꓗꓽ ꓔ ꓟ ꓗꓪ ꓐꓰ ꓥ ꓪꓴ-ꓢ ꓕꓲ ꓒꓳꓹ ꓗꓪ ꓣꓳ ꓧꓪꓸ ꓡꓰ ꓠꓹ ꓟ ꓥ ꓬꓲˍ ꓟ ꓟꓬꓱꓽ ꓕꓱ ꓟ ꓥ ꓟꓲ ꓥ ꓬꓰ-ꓢꓴ ꓔꓯ ꓟꓬ ꓔꓱꓹ ꓡꓳ ꓔ ꓠꓬ ꓢꓲ ꓒꓽ ꓔꓯ ꓟꓬ ꓔꓱꓹ ꓣꓳ ꓡꓯꓼ ꓕꓲ ꓣꓳ ꓔ ꓠꓬ ꓮ ꓡꓲ ꓥ ꓟꓲ ꓟꓬꓱꓽ ꓕꓱ ꓟ ꓣꓳ ꓐꓱ ꓶ ꓡꓰˍ ꓟ ꓟꓽ ꓥ ꓣꓳ ꓬꓰ ꓐ ꓡ ꓥꓳ ꓐꓯˍ ꓟ ꓟꓸ ꓟꓲ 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 ꓟꓶ ꓘꓶ ꓕꓲ ꓗꓪ ꓛꓲ ꓥꓳ ꓥ꓿ ꓮ ꓔꓲ ꓠꓬ ꓫꓵꓻ ꓡꓰ ꓐ ꓪꓽ ꓘꓪ ꓥꓳ꓿ ꓥꓪ ꓠꓴꓽ ꓔꓯ ꓠꓲꓹ ꓠꓴ ꓙꓽ ꓗꓴ ꓢꓲ ꓙꓽ ꓜꓲꓼ ꓠꓲꓹ ꓢꓲ ꓠꓲꓹ ꓖꓶ ꓢꓴ ꓥꓪ ꓠꓴꓽ ꓐꓹ ꓐꓽꓳ꓾ ꓠꓴ ꓔꓯ ꓮꓽ ꓘꓶꓻ ꓫꓸ ꓟꓳ꓿ ꓠꓬꓲꓸ ꓟꓶꓽ ꓘꓶꓽ ꓝꓲꓸ ꓥꓪ ꓥꓪ ꓠꓴꓽ ꓕꓲ ꓠꓲꓹ ꓕꓲ ꓪꓺꓼ ꓠꓴ ꓐꓯ ꓘꓶ ꓑ ꓙꓽ ꓘꓳ ꓣꓴ ꓟꓶˍ ꓡꓳ꓿ ꓖꓳ ꓡꓱ ꓢꓲ ꓒꓽ ꓥꓪ ꓠꓴꓽ ꓢꓴ ꓣꓴ ꓗꓷ ꓟ ꓟꓸ ꓟꓲ ꓔꓯ ꓥꓪ ꓠꓴꓽ ꓑ ꓙꓽ ꓟꓶ ꓢꓴ ꓠꓲꓹ ꓟ ꓗꓪ ꓚꓲꓸ ꓔ ꓢꓲ ꓠꓬꓲ ꓥꓪ ꓠꓴꓽ ꓣꓱꓽ ꓬꓯꓼˍ ꓟ ꓟꓸ ꓟꓲ ꓔꓯ ꓠꓬ ꓥꓪ ꓠꓴꓽ ꓟꓲ ꓠꓯ ꓗꓪ ꓢꓯꓸ ꓔꓬ ꓕꓯ ꓟꓲ ꓠꓯ ꓗꓪ ꓙꓵꓻ ꓠꓲꓹ ꓚꓱꓹ ꓗꓪ ꓚ ꓔꓬ ꓕꓯ ꓥꓪ ꓠꓴꓽ ꓠꓬ ꓠꓴ ꓔꓯ ꓬꓲˍ ꓟ ꓗꓪ ꓠꓴ ꓤ ꓠꓴ ꓥꓳ ꓐꓰ ꓬꓲˍ ꓟ ꓗꓪ ꓕꓶꓻ ꓕꓶˍ ꓓꓰꓽ ꓦꓰꓼ ꓔ ꓐ ꓡ ꓠꓹ ꓟ ꓠꓴ ꓡꓰ ꓬꓲꓻ ꓙ ꓔ ꓙ ꓡꓯ ꓫꓸ ꓟꓳ꓿ ꓟꓽ ꓞꓲ ꓢꓲ ꓐꓽꓳ ꓓꓰꓽ ꓖ ꓓꓽ ꓧꓹ ꓓꓽ ꓥꓪ ꓠꓴꓽ ꓢꓲ ꓢꓷ ꓛꓬ ꓗꓷ ꓟ ꓟꓽ ꓢꓲ ꓢꓷ ꓛꓬ ꓗꓷ ꓟ ꓕꓱ ꓡꓱ ꓫꓵꓽ ꓗꓪ ꓐꓰ ꓥ ꓟꓲ ꓥꓪ ꓠꓴꓽ ꓮ ꓕꓯ ꓥ ꓟꓲ ꓟꓽ ꓠꓽ ꓠ ꓓꓴꓽ ꓙꓽ ꓢꓲ ꓠꓬꓲ ꓠꓴ ꓔꓯ ꓓꓴꓽ ꓙꓽ ꓡꓰ ꓡ ꓗꓴꓸ ꓢꓲ ꓤ ꓠꓴ ꓒꓬꓱꓼ ꓡ ꓠꓹ ꓟ ꓠꓴ ꓡꓰ ꓥꓪ ꓠꓴ ꓔꓯ ꓢꓯꓼ ꓧꓳꓽ ꓖꓶ ꓡꓯ ꓫꓸ ꓟꓳ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓐꓰ ꓡ ꓝꓲ꓿